ꓟꓳꓼ ꓡꓳ ꓙꓲꓹ ꓗꓪ ꓝꓮꓲ ꓕꓱ ꓡꓱ ꓐꓰ ꓜꓲꓼ ꓡꓯꓽ ꓘꓳ ꓡ ꓢꓲ ꓪꓴ-ꓢ ꓔꓯ ꓫꓱꓸ ꓖꓶ ꓠꓹ ꓟ ꓐꓰ ꓬꓲ ꓐꓯ ꓘꓶꓽ ꓢꓳ ꓙ ꓡꓯꓽ ꓘꓳ ꓠꓹ ꓟ ꓡꓵꓹ ꓔꓴ ꓡꓯꓽ ꓘꓳ ꓠꓹ ꓟ ꓬꓲꓼ ꓠꓬꓲꓸ ꓖꓶ ꓡꓯꓽ ꓘꓳ ꓠꓹ ꓟ ꓥꓳ꓿ ꓬꓲ ꓫꓵꓹ ꓜꓲꓹ ꓑꓲꓹ ꓠꓽ ꓮꓸ ꓫꓵ ꓢꓳ ꓓꓴ ꓠꓽ ꓟꓽ ꓙꓳ꓿ ꓖꓳ ꓡꓱ ꓥ ꓟꓲ ꓮꓽ ꓟꓲ ꓫꓵꓻ ꓟꓲ ꓢꓷꓸ ꓦ ꓓꓴ ꓟ ꓟꓲ ꓡꓲ ꓓꓴ ꓟ ꓳꓸ ꓗꓪ ꓖꓶ ꓙꓳ ꓢꓲꓽ ꓐꓷ ꓕꓲ ꓗꓪ ꓖꓶ ꓙꓳ ꓢꓲꓽ ꓐꓷ ꓐꓯˍ ꓟ ꓕꓲ ꓗꓹ ꓖꓳ ꓡꓱ ꓥ ꓟ ꓑꓶꓸ ꓓꓴ ꓪꓴ-ꓢ ꓐꓯ ꓘꓶ ꓘꓳ ꓣꓴ ꓠꓹ ꓟ ꓮꓽ ꓢꓳ ꓟꓸ ꓟ ꓡꓰ ꓟꓴꓽ ꓖꓪ ꓧꓳꓽˍ ꓟ ꓡꓰ ꓐꓰ ꓕꓲ ꓡꓰ ꓣꓳ ꓠꓲꓹ ꓟ ꓠꓬ ꓡꓴ ꓖꓴꓽˍ ꓡꓰ ꓓꓽ ꓔ ꓢꓲ ꓠꓲ ꓪꓴ-ꓢ ꓐꓯ ꓘꓶ ꓕꓱ ꓟ ꓔꓯ ꓘꓳ ꓣꓴ ꓢꓲ ꓠꓬꓲ ꓣꓳ ꓜꓶꓻ ꓦꓬꓼ ꓠꓬꓲ ꓗꓪ ꓦ ꓗꓪ ꓟ ꓢꓯꓼ ꓙꓳ ꓡ ꓓꓴ ꓜꓽ ꓓꓴ ꓒꓬꓱꓼ ꓡ ꓠꓹ ꓟ ꓐꓱ ꓣꓳ ꓬꓰ ꓡꓯ꓿ ꓕꓱ ꓕꓲ ꓙꓵꓹ ꓗꓪ ꓐꓰ ꓡꓯꓼ ꓫꓵ ꓪꓴꓸ ꓔꓴ ꓢꓲ ꓠꓲ ꓪꓴ-ꓢ ꓐꓯ ꓘꓶ ꓗꓪ ꓐꓰ ꓢꓯꓼ ꓖꓶ ꓙ ꓡꓯꓽ ꓘꓳ ꓙꓰ ꓠꓹ ꓟ ꓠꓬ ꓬꓲ ꓶꓻ ꓥꓪ ꓐꓰ ꓬꓲ ꓑꓲꓹ ꓚꓵ ꓪꓴꓸ ꓡꓰ ꓔꓯꓺ ꓡꓯꓽ ꓘꓳ ꓢꓲ ꓠꓲ ꓕꓱ ꓡꓱ ꓙꓽ ꓜꓲꓼ ꓠꓲ ꓠꓹ ꓟ ꓕꓱ ꓡꓱ ꓓꓵꓽ ꓙꓽ ꓔꓬ ꓥ꓿ ꓶꓻ ꓥꓪ ꓐꓰ ꓬꓲ ꓑꓲꓹ ꓚꓵ ꓐꓯ ꓓꓴ ꓟ ꓔꓯ ꓢꓲ ꓗꓪ ꓕꓱ ꓡꓱ ꓬꓲ ꓚꓰ ꓬꓲ ꓪꓴꓸ ꓕꓳ 24 ꓕꓱ 1 ꓝꓲꓸ ꓗꓪ ꓐꓰ 67 ꓝꓲꓸ ꓗꓪ ꓛꓲ ꓟ ꓟꓸ ꓟꓲ ꓗꓪ ꓐꓰ ꓣꓳ ꓢꓪꓸ ꓠꓬꓲ ꓙꓰ ꓓꓴ ꓥ ꓪ꓿ ꓕꓲ ꓗꓪ ꓠꓬ ꓮ-ꓐ-ꓡ-ꓦ ꓐꓰ ꓬꓲ-ꓢ ꓐꓰ ꓣꓱꓽ ꓙ ꓢꓴˍ ꓐꓰ ꓜꓽ ꓐꓱ ꓘꓹ ꓟꓸ ꓟꓲ ꓖꓳ ꓗꓪ ꓙꓳˍ ꓡꓳ꓿ ꓬꓲꓼ ꓤ ꓠꓬꓲ ꓤ ꓐꓴ꓿ ꓖꓳ ꓡꓱ ꓠꓬꓲ ꓕꓲ ꓢ ꓡꓲ ꓟꓽ ꓟ ꓔꓯ ꓓꓵꓽ ꓙ ꓠꓬꓲ ꓠꓲꓹ ꓫꓵˍ ꓟ ꓠꓬ ꓮ-ꓐ-ꓡ-ꓦ ꓬꓲ ꓔꓯ ꓓꓴ ꓠꓬ ꓪꓴ-ꓢ꓾ ꓬꓲ-ꓢ ꓬꓲ ꓔꓯ ꓓꓴ ꓠꓬ ꓬꓰ-ꓢꓴ꓾ ꓣꓱꓽ ꓙ ꓢꓴ ꓔꓯ ꓓꓴ ꓟ ꓠꓽ ꓠꓲ ꓢꓲꓽ ꓫꓬ ꓟ ꓦ꓾ ꓜꓽ ꓐꓱ ꓘꓹ ꓔꓯ ꓓꓴ ꓟ ꓠꓽ ꓠꓲ ꓘꓴ ꓜꓲ ꓞꓳ ꓐꓰ ꓐꓯ ꓢꓲ ꓠꓲ ꓕꓱ ꓡꓱ ꓙ ꓡꓯꓽ ꓘꓳ ꓙꓰ ꓠꓹ ꓟ ꓬꓲ ꓚꓰ ꓪꓴꓸ ꓕꓳ 24 ꓕꓱ ꓗꓪ ꓐꓰ ꓪꓴꓸ ꓔꓴ ꓙꓰˍ ꓥꓳ꓿ 24 ꓕꓱ 5 ꓝꓲꓸ ꓗꓪ ꓕꓱ ꓡꓱ ꓐꓳ ꓔ ꓡꓳ꓿ ꓣꓱꓽ ꓙ ꓢꓴ ꓡꓰ ꓬꓲ ꓔꓯ ꓮꓽ ꓧꓪꓹ ꓜꓽ ꓟꓶ ꓜꓽ ꓠꓬ ꓕꓱ ꓕꓲ ꓟꓵꓽ ꓗꓪ ꓥꓪ ꓔꓯ ꓛꓳ ꓡ ꓟꓽ ꓫꓳ ꓠꓬ ꓥꓪ ꓡꓰ ꓠꓴ ꓓꓳ ꓡ ꓖꓴ ꓟꓵꓽ ꓗꓪ ꓠꓴ ꓤ ꓔꓯ ꓧꓳꓺ ꓬꓲꓼ ꓙꓰ ꓠꓯꓹ ꓡ ꓐꓯˍ ꓡꓳ꓿ ꓬꓲ ꓪꓴꓸ ꓕꓲ ꓘꓶꓽ ꓗꓪ ꓓꓵꓽ ꓙ ꓠꓬꓲ ꓠꓲꓹ ꓫꓵˍ ꓟ ꓠꓬ ꓮꓽ ꓙꓵ ꓠꓬ ꓗꓴ ꓘꓶꓽ ꓙꓳ ꓐꓷ ꓥ꓿ ꓬꓲ ꓪꓴꓸ ꓕꓲ ꓘꓶꓽ ꓗꓪ ꓥꓳ ꓐꓯ ꓠꓬ ꓖꓪ ꓙꓱ ꓡꓯꓽ ꓘꓳˍ ꓥ꓿ ꓮ-ꓐ-ꓡ-ꓦ ꓐꓰ ꓣꓱꓽ ꓙ ꓢꓴ ꓖꓪ ꓙꓱ ꓡꓯꓽ ꓘꓳ ꓢꓲ ꓠꓲ ꓮ ꓠꓯ ꓠꓴ ꓥꓪ ꓔꓯ ꓜꓽ ꓟꓶ ꓧꓪ ꓝꓸ ꓕꓯ ꓛꓲꓼ ꓟ ꓘꓴ ꓝꓸ ꓕꓯ ꓛꓲꓼ ꓟ ꓖꓳ ꓟ ꓕꓲ ꓗꓪ ꓟꓽ ꓡ ꓠꓴ ꓤ ꓦꓲ ꓗꓪ ꓟꓽ ꓡ ꓐꓯ ꓥꓳ ꓐꓯ ꓠꓴ ꓤ ꓔꓯ ꓙꓳ ꓧꓳꓽ ꓙꓰ ꓠ ꓗꓹ ꓡ ꓐꓰ ꓮ-ꓐ-ꓡ-ꓦ ꓐꓰ ꓬꓲ ꓪꓽ ꓢ ꓑꓸ ꓡ ꓢꓴ ꓖꓪ ꓙꓱ ꓡꓯꓽ ꓘꓳ ꓔꓬ ꓙꓳ꓿ ꓖꓳ ꓡꓱ ꓠꓬꓲ ꓮ-ꓐ-ꓡ-ꓦ ꓡꓰ ꓐꓯ ꓠꓬ ꓥꓪ ꓤ ꓔꓯ ꓠꓬ ꓖꓳ ꓗꓪ ꓠꓬ ꓧꓳꓽ ꓙꓰ ꓟꓽ ꓓ꓿ ꓮ ꓡꓲ ꓥ ꓟꓲ ꓤ ꓟꓶ ꓤ ꓕꓱ ꓟ ꓔꓲ ꓧꓳꓽ ꓡ ꓠ ꓔ ꓥ ꓐꓰ ꓬꓲ ꓪꓽ ꓕꓱ ꓡꓱ ꓖꓪ ꓙꓱ ꓧꓳꓹ ꓡꓯꓽ ꓧꓳꓽˍ ꓥ ꓐꓰ ꓢꓲꓽ ꓫꓬ ꓕꓳ ꓶ ꓠꓯꓸꓼ ꓗꓪ ꓬꓲ ꓚꓰꓹ ꓪꓴꓸ ꓕꓳ ꓶ 24 ꓕꓱ 5 ꓝꓲꓸ ꓗꓪ ꓕꓱ ꓡꓱ ꓡꓳꓸ ꓟꓳ ꓓꓻˍ ꓥ꓿ ꓖꓳ ꓕꓯ ꓚꓵ ꓚꓵ ꓮ ꓡꓲ ꓖꓪ ꓙꓱ ꓔ ꓠꓬ ꓖꓳ ꓡꓱ ꓬꓰ ꓓꓳ ꓡ ꓟ ꓟꓬꓱꓽ ꓕꓱ ꓡꓱ ꓙꓳˍ ꓥ꓿ ꓠꓬꓲꓸ ꓟꓲ ꓠꓴˍ ꓐꓰ ꓥꓪ ꓣꓳ ꓘꓴ ꓜꓲ ꓞꓳ ꓐꓴ ꓥ ꓟꓲ ꓘꓴ ꓜꓲ ꓞꓳ ꓧꓪ ꓡ ꓟ ꓠꓬ ꓬꓰ-ꓢꓴ ꓠꓲ ꓧꓪ ꓡ꓿ ꓬꓲ ꓪꓴꓸ ꓕꓽ ꓠꓬ ꓬꓰ-ꓢꓴ ꓡ ꓢꓲ ꓠꓲ ꓣꓳ ꓔꓯ ꓬꓲ ꓫꓵꓽ ꓗꓪ ꓐꓰ ꓪꓴꓻ ꓠꓹ ꓟ ꓧꓪ ꓡ ꓓꓴ ꓟ ꓥꓳ꓿ ꓖꓳ ꓡꓱ ꓥ ꓟꓲ ꓧꓪ ꓡ ꓠꓹ ꓟ ꓘꓴ ꓜꓲ ꓞꓳ ꓙꓳ ꓡ ꓠꓹ ꓟ ꓠꓬ ꓬꓰ-ꓢꓴˍ ꓐꓰ ꓢꓲꓽ ꓫꓬ ꓟ ꓦ ꓐꓰ ꓪꓴ-ꓢ ꓬꓲ ꓪꓽ ꓖꓪ ꓙꓱ ꓡꓯꓽ ꓘꓳ ꓢꓲ ꓠꓲ ꓣꓳ ꓠꓬ ꓟꓲ ꓠꓯ ꓞꓳ ꓤ ꓔꓯ ꓧꓪ ꓖꓰ ꓠꓹ ꓟ ꓚꓬꓴ ꓠꓹ ꓟ ꓐꓱ ꓶ ꓠꓬ ꓮ ꓡꓲ ꓟ ꓟꓬꓱꓽ ꓮ ꓡꓲ ꓬꓰ ꓡꓯ ꓐꓯ ꓐꓯˍ ꓟ ꓟꓲꓽ ꓐꓬꓱꓽ ꓘꓶꓽ ꓬꓲ ꓫꓵꓹ ꓙꓵꓽ ꓐꓱꓻ ꓡꓯꓽ ꓘꓳˍ ꓟ ꓟꓲ ꓖꓳ ꓡꓱ ꓙꓳ ꓐꓷ ꓐꓰ ꓣꓳ ꓢꓷꓸ ꓡꓰ ꓓ ꓥ꓿ ꓡꓴꓽ ꓘꓹ ꓕꓳ ꓶ 2 ꓕꓱ 11 ꓝꓲꓸ ꓗꓪ ꓐꓯˍ ꓕꓯ ꓠꓬ ꓚꓬꓴ ꓢꓲ ꓒꓽ ꓕꓲ ꓣꓳ ꓦꓵꓻ ꓔꓺꓳ꓾ ꓠꓴ ꓪꓽ ꓐꓱ ꓶ ꓚꓬꓴ ꓙ ꓢꓴ ꓕꓲ ꓣꓳ ꓦꓵꓻ ꓔꓺ ꓐꓯˍ꓿ ꓟꓲ ꓠꓯ ꓞꓳ ꓤ ꓔꓯ ꓚꓬꓴ ꓙ ꓠꓹ ꓟ ꓟꓬꓱꓽ ꓬꓰ ꓡ ꓠꓹ ꓟ ꓐꓱ ꓶ ꓖꓪ ꓙꓱ ꓞꓷꓹ ꓕꓯ ꓬꓰ-ꓢꓴ ꓠꓬ ꓞꓳ ꓤ ꓐꓱ ꓶ ꓚꓬꓴ ꓢꓲ ꓒꓽ ꓬꓰ ꓠꓹ ꓟ ꓫꓵꓻ ꓙ ꓠꓹ ꓟ ꓐꓱ ꓶ ꓬꓲ ꓖꓪ ꓙꓱ ꓢꓲ ꓪꓽ ꓡꓰ ꓢꓲ ꓡꓻ ꓓꓴ ꓟ ꓥꓳ꓿ ꓪꓴꓸ ꓠꓬꓲ ꓪꓴ-ꓢ ꓤ ꓠꓱ ꓒꓬꓱꓼ ꓡ ꓠꓹ ꓟ ꓠꓬꓲꓸ ꓟꓲ ꓠꓴˍ ꓐꓰ ꓥꓪ ꓔꓯ ꓧꓪ ꓡ ꓟ ꓥ ꓟꓲ ꓶꓼ ꓤ ꓗꓪ ꓐꓰ ꓪꓴ-ꓢ ꓟꓳꓸ ꓙ ꓔ ꓢꓲ ꓠꓲ ꓬꓰ-ꓢꓴ ꓮ ꓡꓲ ꓒꓬꓱꓼ ꓡ ꓠ ꓗꓹ ꓟ ꓗꓴ ꓜꓲ ꓞꓳ ꓮ ꓡꓲ ꓙꓳ ꓡ ꓠ ꓗꓹ ꓟ ꓔꓯ ꓟꓳꓸ ꓖꓪ ꓙꓱ ꓧꓳꓹ ꓡꓯꓽ ꓘꓳ ꓢꓲ ꓟꓲꓽ ꓓꓽ ꓟ ꓕꓱ ꓡꓱ ꓬꓰ ꓡꓳ ꓫꓵꓽ ꓥ ꓐꓷ ꓐꓰ ꓬꓲ ꓪꓴꓸ ꓕꓲ ꓘꓶꓽ ꓠꓬ ꓮꓽ ꓔꓳ ꓬꓲ ꓜꓲꓹ ꓟꓴ ꓠꓽ ꓕꓲ ꓕꓶꓻ ꓒꓬꓱꓼ ꓡꓳ ꓫꓵꓽ ꓟꓽ ꓥ꓿ ꓪꓴ-ꓢ ꓐꓰ ꓢ ꓣꓳ ꓕꓲ ꓘꓳ ꓓꓱꓽ ꓟꓲ ꓖꓪ ꓙꓱ ꓡꓯꓽ ꓘꓳ ꓢꓲ ꓟꓲꓽ ꓓꓽ ꓟ ꓬꓰ ꓡ ꓥ ꓐꓯˍ ꓟ ꓕꓲ ꓘꓶꓽ ꓠꓬ ꓕꓱ ꓗꓪ ꓚꓵꓸ ꓦ ꓢꓲ ꓠꓬꓲꓽ ꓘꓶꓽ ꓕꓲ ꓘꓶꓽ ꓚꓵꓸ ꓔ ꓠꓹ ꓟ ꓠꓬ ꓕꓵꓼ ꓶ ꓚꓰꓹ ꓢꓲ ꓡꓻ ꓡꓳ ꓐꓰ ꓬꓲ ꓚꓰ ꓬꓲ ꓪꓴꓸ 24 ꓕꓱ 10 ꓝꓲꓸ ꓗꓪ ꓐꓳ ꓔ ꓡꓳ꓿ ꓖꓳ ꓗꓸ ꓠꓯꓸ ꓣꓱꓽ ꓙ ꓢꓴ ꓖꓳ ꓕꓲ ꓣꓳ ꓡꓰ ꓡꓳꓽ ꓕꓳ 10 ꓘꓹ ꓗꓪ ꓬꓲ ꓢꓲ ꓒꓽ ꓒꓵꓽ ꓶ ꓮꓽ ꓟꓬꓹ ꓚꓰꓹ ꓔ ꓢꓲ ꓙꓰ ꓗꓷ ꓠꓬ ꓟꓲ-ꓢꓳ-ꓑꓳ-ꓔ-ꓟꓲ ꓟꓵꓽ ꓡꓳꓹ ꓪꓴꓸ ꓔꓯ ꓟꓳꓸ ꓗꓪ ꓠꓻ ꓧꓳꓽ ꓔꓬ ꓟ ꓡꓳ ꓒꓱ ꓗꓪ ꓛꓲ ꓬꓰˍ ꓡꓳ꓿ ꓣꓱꓽ ꓙ ꓢꓴ ꓡꓰ ꓡꓳꓽ ꓕꓳ 10 ꓚꓰꓹ ꓚꓰꓹ ꓢꓲ ꓠꓬꓲ ꓙꓳ ꓡ ꓥ ꓐꓯ ꓥ꓿ 10 ꓚꓰꓹ ꓜꓽ ꓐꓱ ꓘꓹ ꓔꓯ ꓜꓽ ꓐꓱ ꓘꓹ ꓬꓯꓼ ꓬꓲ ꓬꓲ ꓟꓹ ꓟ ꓬꓲ ꓐꓹ ꓐ ꓔꓯ ꓐꓶꓻ ꓠꓹ ꓟ ꓖꓶ ꓠꓹ ꓟ ꓐꓱ ꓡꓯꓼ ꓫꓴ ꓖꓶ ꓠꓹ ꓟ ꓐꓱ ꓜꓽ ꓐꓱ ꓘꓹ ꓠꓬ ꓬꓲ ꓪꓽ ꓠꓲ ꓧꓳꓽ ꓔꓯꓹ ꓡ ꓠ ꓔ ꓟ ꓑꓶꓸ ꓓꓴ ꓗꓸ ꓠꓯꓸ ꓢꓲ ꓗꓪ ꓔꓬ ꓢꓴ ꓔꓯ ꓬꓲ ꓒꓵꓽ ꓐꓶꓹ ꓠꓹ ꓟ ꓕꓱ ꓡꓱ ꓡꓳ ꓕꓳ 10 ꓚꓰꓹ ꓚꓰꓹ ꓡ ꓐꓷ꓿ ꓬꓲꓼ ꓤ ꓠꓬꓲ ꓤ ꓐꓴ ꓕꓱ ꓟ ꓠꓬ ꓚꓵ ꓚꓵ ꓟ ꓮꓽ ꓠꓱ ꓕꓯˍ ꓟꓲ ꓕꓱ ꓔꓳꓹ ꓜꓳꓽ꓿ ꓖꓳ ꓡꓱ ꓥ ꓟꓲ ꓠꓬꓲꓸ ꓟꓲ ꓘꓴ ꓜꓲ ꓞꓳ ꓦꓬꓼ ꓠꓬꓲ ꓗꓪ ꓠꓬ ꓖꓳ ꓟ ꓠꓬ ꓬꓲ ꓶꓻ ꓥꓳꓽ ꓬꓲ ꓔꓯ ꓓꓴ ꓥ ꓪ꓿ ꓬꓰ-ꓢꓴ ꓢꓲ ꓒꓽ ꓟꓯꓸ ꓡꓰ ꓟ ꓧꓪ ꓠꓹ ꓟ ꓘꓴ ꓜꓲ ꓞꓳ ꓐꓱ ꓶ ꓥ ꓟꓲ ꓮꓽ ꓠꓱ ꓕꓽ ꓬꓲ-ꓢ ꓐꓱ ꓶ ꓧꓪ ꓠꓹ ꓟ ꓠꓬ ꓡꓳ ꓕꓳ 10 ꓚꓰꓹ ꓒꓵꓽ ꓶ ꓐꓳ ꓶ ꓮꓽ ꓟꓬꓹ ꓫꓵꓽ ꓚꓰꓹ ꓡ ꓥ꓿ ꓬꓰ-ꓢꓴ ꓡꓰ ꓠꓴ ꓐꓰ ꓥꓪ ꓔꓯ ꓧꓪ ꓠꓹ ꓟ ꓐꓱ ꓶ ꓠꓬ ꓡꓳ ꓕꓳ 10 ꓚꓰꓹ ꓕꓯꓽ ꓢꓲ ꓒꓵꓽˍ ꓟ ꓡꓴꓽ ꓘꓹ ꓕꓳ ꓶ 22 ꓕꓱ 19 ꓝꓲꓸ 20 ꓝꓲꓸ ꓗꓪ ꓬꓰ-ꓢꓴ ꓬꓲ ꓫꓵꓽ ꓬꓰ-ꓢꓴ ꓬꓲ ꓧꓪꓽ ꓐꓶꓻ ꓗꓷ ꓢꓲ ꓠꓬꓲ ꓠꓴ ꓐꓰ ꓥꓪ ꓔꓯ ꓧꓪ ꓡ꓿ ꓖꓳ ꓟ ꓪꓴꓸ ꓠꓬꓲ ꓬꓰ-ꓢꓴ ꓫꓵꓻˍ ꓟ ꓑꓶꓸ ꓓꓴ ꓬꓰ-ꓢꓴ ꓬꓲ ꓢꓯꓼ ꓟꓬ ꓣꓳ ꓐꓱ ꓶ ꓖꓶ ꓗꓷ ꓟ ꓑꓶꓸ ꓓꓴ ꓣꓳ ꓠꓬ ꓙꓲ-ꓢꓴ ꓦꓲ ꓗꓪ ꓔꓬ ꓒꓵꓽ ꓢꓴ ꓙꓲ-ꓢꓴ ꓔꓯꓸ ꓟ ꓙꓲ-ꓢꓴ ꓬꓲ ꓟꓯꓸ ꓡꓰ ꓟ ꓒꓬꓱꓼ ꓡ ꓟ ꓠꓬ ꓕꓳ ꓟ ꓗꓪ ꓐꓰ ꓥ꓿ ꓬꓲ-ꓢ ꓠꓬ ꓒꓵꓽ ꓶ ꓖꓶ꓾ ꓬꓰ-ꓢꓴ ꓥꓳ ꓐꓯ ꓥꓳ ꓐꓯ ꓠꓬ ꓢꓯꓼ ꓟꓬ ꓖꓶ꓾ ꓧꓪ ꓠꓯ ꓖꓶ꓿ ꓕꓱ ꓟ ꓔꓯ ꓠꓯꓸ ꓠꓯꓸ ꓓꓵꓽ ꓙ ꓠꓬꓹ ꓕꓯ ꓓꓵꓽ ꓡꓰ ꓓꓵꓽ ꓙ ꓛꓲ ꓟꓽ ꓓ꓿ ꓮꓸ ꓫꓵ ꓪꓴꓸ ꓠꓬꓲ ꓚꓰꓼ ꓢꓴ ꓪꓴ-ꓢ ꓕꓱ ꓕꓲ ꓣꓳ ꓚꓰꓼ ꓫꓵꓽ ꓕꓱ ꓕꓲ ꓫꓵꓽ ꓔꓯ ꓢꓯꓼ ꓟꓬ ꓖꓶ ꓗꓪ ꓛꓲ ꓠꓵꓻ ꓠꓲꓹ ꓟꓳꓸ ꓖꓶ ꓡ ꓟ ꓕꓱ ꓟ ꓠꓽ ꓮ ꓡꓲ ꓡꓰ ꓓꓵꓽ ꓙ ꓟꓽ ꓠ ꓕꓱ ꓡꓱ ꓗꓹ꓿ ꓣꓳ ꓤ ꓣꓳ ꓠꓱ ꓔꓯˍ ꓟꓲ ꓫꓵꓻ ꓗꓪ ꓛꓲ ꓮꓽ ꓟ ꓡꓰ ꓠꓵꓻ ꓠꓲꓹ ꓖꓶ ꓐ ꓡ ꓢꓴ ꓟꓲ ꓠꓯ ꓞꓳ ꓤ ꓗꓳꓸ ꓡꓳ ꓗꓪ ꓮꓽ ꓘꓶꓸ ꓟꓽ ꓙꓳ꓿ ꓙꓳ ꓟꓽ ꓐ ꓡ꓿ ꓠꓴ ꓤ ꓪ ꓢꓰꓼ ꓩ ꓠꓲ ꓠꓴ ꓮ ꓡꓲ ꓬꓰ ꓐꓯ ꓐꓯ ꓤ ꓠꓬ ꓮ ꓡꓲ ꓬꓰ ꓓꓴ ꓥ꓿ ꓒꓴꓽ ꓙꓳ ꓫꓵꓸ ꓠꓬ ꓫꓵꓸ ꓫꓵꓸ ꓟꓽ ꓓ ꓥ ꓤ ꓬꓲ ꓛꓲ ꓟ ꓥꓪ ꓔꓯ ꓢꓰꓼ ꓩ ꓡꓯ ꓐꓯ ꓢꓴ ꓠꓬ ꓪꓴꓸ ꓡꓰ ꓐꓯ ꓐ ꓡ ꓢꓴ ꓠꓬ ꓮꓽ ꓟꓬꓹ ꓟꓽ ꓙꓳ꓿ ꓕꓲ ꓖ ꓕꓲ ꓟ ꓗꓪ ꓠꓬ ꓥꓳ ꓖꓳ ꓡꓱ ꓬꓰ-ꓢꓴ ꓠꓽ ꓪꓴꓸ ꓕꓲ ꓙꓶꓻ ꓟ ꓡꓰ ꓟꓽ ꓥ꓾ ꓬꓲ ꓤ ꓕꓲ ꓙꓶꓻ ꓟ ꓡꓰ ꓟꓽ ꓥ꓾ ꓬꓲ ꓠꓲꓹ ꓫꓬꓹ ꓔꓳ ꓫꓵꓽ ꓠꓱꓸ ꓦꓱꓽ ꓗꓪ ꓙꓳ ꓚꓰꓼ ꓔꓳ ꓫꓵꓽ ꓞꓳ ꓤ ꓪꓽ ꓤ ꓔꓯ ꓢꓯꓼ ꓟꓬ ꓑ ꓗꓪ ꓛꓲ ꓠꓵꓻ ꓠꓲꓹ ꓓꓽ ꓟ ꓟꓳꓸ ꓖꓶ ꓡ ꓢꓲ ꓠꓲ ꓠꓴ ꓔꓯ ꓠꓬ ꓬꓰ-ꓢꓴ ꓢꓯꓼ ꓟꓬ ꓑꓶꓸ ꓓꓴ ꓪꓴꓽ ꓔ꓾ ꓬꓰ-ꓢꓴ ꓧꓪꓽ ꓑꓶꓸ ꓓꓴ ꓫꓸ ꓙꓵ ꓑꓶꓸ ꓓꓴ ꓣꓳ ꓔꓯ ꓠꓬ ꓪꓴ-ꓢ ꓤ ꓠꓱ ꓒꓬꓱꓼ ꓡ꓾ ꓙꓲ-ꓢꓴ ꓦꓲ ꓗꓪ ꓔꓬ ꓒꓵꓽ ꓢꓴ ꓒꓬꓱꓼ ꓡ ꓝꓲˍ ꓟ ꓠꓬꓲꓸ ꓟꓲꓽ ꓣꓳ ꓐꓱ ꓶ ꓠꓬ ꓬꓰ-ꓢꓴ ꓠꓽ ꓠꓲ ꓕꓱ ꓡꓱ ꓐꓰ ꓚꓲ ꓛꓬ ꓢꓯꓼ ꓟꓬ ꓖꓶ ꓢꓲ ꓠꓴ ꓔꓯ ꓠꓵꓻ ꓠꓲꓹ ꓗꓪ ꓐꓰ ꓫꓴꓹ ꓣꓴ ꓔ ꓥ ꓐꓰ ꓐꓯˍ ꓟ ꓔꓯ ꓠꓬꓲꓽ ꓘꓶꓽ ꓖꓳ ꓗꓪ ꓚꓵꓸ ꓔ ꓢꓲꓽ ꓡꓯ꓿ ꓢ ꓘꓶꓽ ꓕꓲ ꓘꓶꓽ ꓟ ꓠꓬ ꓣꓱꓽ ꓙ ꓢꓴ ꓠꓬ ꓬꓲꓻ ꓚꓳꓸ ꓘꓴ ꓗꓪ ꓛꓲ ꓬꓰˍ ꓕꓯ ꓪꓴ-ꓢ ꓔꓯ ꓶꓻ ꓓꓰꓽˍ ꓡꓳ꓿ ꓳꓹ ꓟ ꓠꓬ 24 ꓕꓱ 14 ꓝꓲꓸ 19 ꓝꓲꓸ ꓗꓪ ꓐꓳ ꓔ ꓡꓳ꓿ ꓮꓸ ꓫꓵ ꓓꓰꓽˍ ꓥ ꓐꓯ ꓕꓯ ꓠꓬ ꓣꓱꓽ ꓙ ꓢꓴ ꓠꓬ ꓬꓲ ꓪꓽ ꓞꓳ ꓘꓹ ꓗꓪ ꓟ ꓬꓲꓻ ꓙꓬ ꓘꓴ ꓗꓪ ꓛꓲ ꓕꓯ ꓬꓲ ꓘꓶꓽ ꓗꓪ ꓠꓽ ꓔ ꓢꓲ ꓠꓬꓲ ꓠꓬꓲꓸ ꓟꓲꓽ ꓕꓲ ꓗꓪ ꓤ ꓟꓶ ꓤ ꓮ ꓡꓲ ꓕꓲ ꓣꓳ ꓥ ꓟꓲ ꓬꓲꓻ ꓙꓬ ꓚꓵꓹ ꓡ ꓕꓯ ꓥꓪ ꓬꓲꓻ ꓙꓬ ꓢꓲˍ ꓡꓳ ꓐꓯ ꓢꓲ ꓠꓲ ꓥꓪ ꓔꓯ ꓬꓲꓻ ꓙꓬ ꓖꓶ ꓓꓳ ꓡ ꓕꓯ ꓠꓴ ꓮꓸ ꓟꓴꓽ ꓥ ꓟꓲ ꓮꓸ ꓙꓬ ꓢꓲꓽˍ ꓐꓷ ꓠꓴ ꓮꓸ ꓟꓴꓽ ꓔꓯ ꓖꓶ ꓵ ꓓꓳ ꓖꓶ ꓛꓲˍ ꓡꓳ ꓐꓯ ꓢꓴ ꓕꓲ ꓟ ꓠꓽ ꓚꓵ ꓚꓵ ꓮ-ꓐ-ꓡ-ꓦ ꓬꓲ ꓤ ꓬꓲ-ꓢ ꓐꓱ ꓶ ꓚꓵ ꓚꓵ ꓒꓬꓱꓼ ꓝꓲ ꓐꓰ ꓕꓱ ꓡꓱ ꓪꓴ-ꓢ ꓔꓯ ꓕꓱ ꓡꓱ ꓪꓽ ꓘꓴˍ꓿ ꓥꓪ ꓠꓬ ꓮ ꓡꓲ ꓕꓲ ꓣꓳ ꓤ ꓟꓶ ꓡꓯꓸ ꓮ ꓡꓲ ꓕꓲ ꓣꓳ ꓟ ꓔꓯ ꓧꓪ ꓓꓴ ꓡꓰ ꓥꓪ ꓠꓽ ꓟꓽ ꓢꓷꓸ ꓔ꓿ ꓖꓳ ꓡꓱ ꓥ ꓟ ꓑꓶꓸ ꓓꓴ ꓬꓲꓻ ꓧꓳꓽ ꓧꓳ ꓠꓴ ꓡꓰ ꓬꓰ ꓙ ꓡꓯ꓾ ꓠꓴ ꓡꓰ ꓧꓪ ꓙ ꓡꓯ ꓐꓯˍ ꓟ ꓕꓱ ꓡꓱ ꓐꓯ ꓔꓬ꓿ ꓣꓱꓽ ꓙ ꓢꓴ ꓕꓱ ꓡꓱ ꓪꓽ ꓘꓴ ꓔꓬ ꓕꓯ ꓥꓪ ꓠꓴꓽ ꓕꓱ ꓡꓱ ꓓꓰꓽ ꓠꓬ ꓡꓰ ꓟꓽ ꓐꓯ ꓕꓯ ꓡꓰ ꓜꓽ ꓐꓱ ꓘꓹ ꓠꓱꓸ ꓐꓲ ꓑꓱꓸ ꓢꓲ ꓠꓲ ꓛꓲ ꓡ ꓪ꓿ ꓜꓽ ꓐꓱ ꓘꓹ ꓠꓱꓸ ꓐꓲ ꓑꓱꓸ ꓢꓲ ꓛꓲ ꓡ ꓕꓯ ꓥꓪ ꓬꓲꓻ ꓙꓬ ꓢꓲꓼ ꓠꓲ ꓟꓽ ꓓꓻꓳ ꓐꓯ ꓕꓯ ꓖꓶ ꓓꓳ ꓛꓲˍ ꓥꓳ꓿ ꓠꓴ ꓮꓸ ꓟꓴꓽ ꓖꓶ ꓬꓲꓻ ꓙꓬ ꓢꓲꓼˍ ꓐꓷˍ ꓥꓳ꓿ ꓮꓸ ꓟꓴꓽ ꓔꓯ ꓖꓶ ꓬꓲꓻ ꓙꓬ ꓵ ꓖꓶ ꓓꓳ ꓥꓳ ꓐꓯ ꓢꓲ ꓠꓲ ꓬꓲꓻ ꓙꓬ ꓘꓴ ꓗꓪ ꓐꓰ ꓬꓲꓻ ꓙꓬ ꓛꓲꓽ ꓓꓳ ꓡ ꓢꓲ ꓠꓲ ꓕꓲ ꓫꓵꓽ ꓗꓸ ꓠꓯꓸ ꓕꓲ ꓫꓵꓽ ꓮꓽ ꓢꓳ ꓪꓽ ꓘꓴ ꓔ ꓟ ꓡꓰ ꓐꓲ ꓜꓲꓼ ꓡꓰ ꓗꓪ ꓛꓲ ꓟꓲꓽ ꓓꓽ ꓟ ꓒꓬꓱꓼ ꓡꓳ꓿ ꓣꓱꓽ ꓙ ꓢꓴ ꓠꓬ ꓢꓲꓽ ꓫꓬ ꓟ ꓦ ꓔꓯ ꓔꓯꓹ꓿ ꓖꓳ ꓡꓱ ꓠꓬꓲ ꓠꓬꓲꓸ ꓟꓲ ꓣꓳ ꓠꓯꓸꓼ ꓗꓪ ꓠꓬ ꓣꓱꓽ ꓙ ꓢꓴ ꓕꓲ ꓔꓬ ꓥ꓿ ꓢꓲꓽ ꓫꓬ ꓟ ꓠꓬ ꓣꓳ ꓠꓯꓸꓼ ꓗꓪ ꓔꓬ꓿ ꓣꓳ ꓟ ꓕꓳ ꓶ 8 ꓕꓱ 26 ꓝꓲꓸ ꓗꓪ ꓠꓬ ꓣꓳ ꓐꓯ ꓓꓳ ꓡ ꓟꓽ ꓓꓻ ꓫꓵꓽ ꓠꓻ ꓪꓴꓽ ꓠꓻ ꓐꓶ ꓠꓬꓲ ꓢꓲꓽ ꓫꓬ ꓟ ꓠꓬ ꓠꓴ ꓐꓱ ꓶ ꓥꓪ ꓐꓱ ꓶ ꓐꓹ ꓐ ꓬꓲꓻ ꓧꓪ ꓧꓪ ꓪꓴ-ꓢ ꓔꓯ ꓶꓻ ꓓꓰꓽ ꓪꓽ ꓘꓴ ꓙ ꓔꓬ ꓥ ꓙꓳ꓿ ꓐꓹ ꓐ ꓪꓴ-ꓢ ꓬꓲꓻ ꓧꓳꓽ ꓧꓳꓽ ꓤ ꓠꓱ ꓕꓲ ꓣꓳ ꓟ ꓡ ꓠꓲ ꓬꓲ ꓕꓱ ꓡꓱ ꓔ ꓐꓯ ꓖꓶ ꓐꓹ ꓐꓳ ꓠꓲꓹ ꓟ ꓔꓯ ꓫꓵ ꓖꓶ ꓦꓲ ꓬꓲ ꓖꓼ ꓫꓵ ꓟꓽ ꓙ ꓜꓲꓼ ꓟ ꓑꓶꓸ ꓓꓴ ꓬꓲ ꓠꓶ ꓖꓶ ꓠꓲ ꓮꓸ ꓫꓵ ꓟꓽ ꓢꓷꓸ ꓟ ꓑꓶꓸ ꓓꓴ ꓕꓲ ꓗꓹ ꓫꓬ ꓟ ꓮ ꓡꓲ ꓖꓶ ꓥꓪ ꓠꓲ ꓡꓯꓼ ꓫꓵ ꓡꓯꓼ ꓫꓵ ꓢꓯꓼ ꓖꓶ ꓕꓽ ꓬꓲꓼ ꓠꓬꓲꓸ ꓖꓶ ꓕꓽ ꓬꓲ ꓮ ꓟꓶ ꓓꓵꓽ ꓙ ꓒꓳꓹ ꓡ ꓗꓴꓸ ꓥ ꓠꓲꓹ ꓟ ꓫꓵ ꓖꓶ ꓐꓯ ꓢꓲ ꓠꓲꓹ ꓟ ꓠꓯꓸꓼ ꓗꓪ ꓘꓳꓼ ꓠꓹ ꓟ ꓠꓲꓹ ꓟ ꓗꓪ ꓐꓰ ꓠꓵ ꓠꓲꓹ ꓙꓳˍ ꓟ ꓠꓲꓹ ꓟ ꓗꓪ ꓐꓰ ꓢꓲꓽ ꓫꓬ ꓟ ꓠꓬ ꓠꓻ ꓪꓴꓽ ꓠꓲ ꓱꓽ ꓤ ꓱꓽ ꓠꓻ ꓢꓲ ꓠꓬꓲ ꓮ ꓡꓲ ꓬꓰ ꓟꓽ ꓠꓴ ꓪꓴ-ꓢ ꓠꓲꓹ ꓟ ꓫꓵ ꓖꓶ ꓠꓲꓹ ꓟ ꓫꓵ ꓖꓶ ꓤ ꓠꓱ ꓕꓱ ꓟ ꓔꓯ ꓮꓸ ꓟꓲꓽ ꓕꓱ ꓟ ꓔꓯ ꓐꓯˍ ꓟ ꓢꓲꓽ ꓫꓬ ꓟ ꓠꓬ ꓠꓴ ꓐꓰ ꓥꓪ ꓠꓯꓸꓼ ꓗꓪ ꓔꓬ ꓢꓲ ꓠꓬꓲ ꓣꓳ ꓕꓲ ꓧꓪꓸ ꓧꓪ ꓪꓴ-ꓢ ꓟꓽ ꓠꓲꓹ ꓒꓴˍ ꓟ ꓫꓱꓽ ꓪ ꓡꓰ ꓕꓯ ꓪꓴ-ꓢ ꓕꓵꓼ ꓪ ꓔꓯ ꓣꓳ ꓟꓽ ꓛꓳ ꓡꓰ ꓕꓯ ꓢꓲꓽ ꓫꓬ ꓟ ꓠꓬ ꓣꓳ ꓠꓯꓸꓼ ꓗꓪ ꓐꓹ ꓐ ꓔꓯ ꓖꓶ ꓬꓲꓼ ꓙ ꓔꓬ ꓖꓶ ꓬꓲꓼ ꓐꓯˍ ꓟ ꓠꓬ ꓢ ꓩꓴ ꓔꓱꓹ ꓝꓱꓸ ꓐꓯˍ ꓟ ꓕꓲ ꓫꓵꓽ ꓥ ꓪ꓿ ꓮ ꓡꓲ ꓬꓰ ꓟꓽ ꓠ ꓕꓽ ꓞꓹ ꓬꓲ ꓕꓽ ꓞꓹ ꓬꓲ ꓮ ꓠꓯꓸ ꓠꓲꓹ ꓟ ꓫꓵ ꓖꓶ ꓢꓲ ꓫꓬꓹ ꓢꓯꓼ ꓠꓲ ꓠꓲꓹ ꓟ ꓥꓪ ꓠꓲ ꓡꓯꓼ ꓫꓵ ꓡꓯꓼ ꓫꓵ ꓬꓲꓼ ꓠꓬꓲꓸ ꓖꓶ ꓢꓯꓼ ꓠꓲ ꓐꓯ ꓡꓳ ꓟ ꓔꓯ ꓢꓲ ꓕꓱ ꓡꓱ ꓢꓲꓽ ꓫꓬ ꓟ ꓠꓬ ꓠꓴ ꓐꓰ ꓥꓪ ꓐꓱ ꓶ ꓕꓱ ꓡꓱ ꓓꓰꓽ ꓙ ꓔꓬ ꓟ ꓑꓶꓸ ꓓꓴ ꓠꓬꓲꓸ ꓟꓲ ꓣꓳꓽ ꓠꓬ ꓕꓱ ꓡꓱ ꓢꓯꓸ ꓔꓬ ꓟꓶˍ ꓟ ꓥ ꓪ꓿ ꓟꓽ ꓓꓰꓽ ꓙ ꓓꓰꓽ ꓙ ꓢꓴ ꓟꓽ ꓙꓳ ꓢꓲ ꓣꓳ ꓐꓱ ꓶ ꓫꓸ ꓕꓱ ꓙ ꓢꓴ ꓟꓽ ꓙꓳ ꓠꓬ ꓪꓴ-ꓢ ꓠꓬ ꓐꓯ ꓟꓴ ꓠꓬ ꓕꓲ ꓑꓸ ꓠꓲ ꓣꓳ ꓔꓯ ꓘꓶꓻ ꓓꓴˍ ꓓꓰꓽ ꓥꓳ꓿ ꓖꓳ ꓡꓱ ꓥ ꓟ ꓑꓶꓸ ꓓꓴ ꓬꓲꓻ ꓚꓴꓸ ꓘꓴꓽ ꓗꓪ ꓛꓲ ꓕꓯ ꓪꓴ-ꓢ ꓐꓰ ꓙꓻ ꓡꓯꓽ ꓘꓳ ꓢꓲ ꓠꓲ ꓣꓱꓽ ꓙ ꓢꓴ ꓓꓰꓽˍ ꓟ ꓡꓰ ꓐꓰ ꓕꓲ ꓡꓰ ꓢꓲꓽ ꓫꓬ ꓟ ꓠꓬ ꓪꓴ-ꓢ ꓐꓰ ꓘꓴ ꓜꓲ ꓞꓳ ꓠꓬꓲꓽ ꓗꓳ ꓚꓸ ꓗꓪ ꓣꓳ ꓔꓯ ꓓꓰꓽ ꓙ ꓢꓴ ꓬꓰ ꓙ ꓢꓴ ꓥ ꓡꓳ ꓐꓰ ꓢ ꓘꓶꓽ ꓠꓬ ꓕꓱ ꓟ ꓥꓳ꓿ ꓡꓲ ꓘꓶꓻ ꓕꓲ ꓘꓶ ꓫꓵꓻ ꓠꓸ ꓪꓴꓽˍ ꓐꓰ ꓫꓵꓻ ꓡꓯꓼ ꓙꓳ ꓡꓰ ꓢꓽ ꓔ ꓡꓳ ꓐꓰ 24 ꓕꓱ 22 ꓝꓲꓸ ꓗꓪ ꓐꓳ ꓔ ꓡꓳ꓿ 24 ꓕꓱ 22 ꓝꓲꓸ ꓡꓳ ꓕꓳ ꓓꓳꓹ ꓐꓳ ꓡꓰˍ ꓠꓬ ꓡ ꓞꓳ ꓖꓳ ꓕꓲ ꓣꓳ ꓡꓰ ꓐꓶꓽ ꓫꓱ ꓘꓶꓻ ꓡꓶꓽ ꓛꓲ ꓡꓲꓽˍ ꓟ ꓫꓵꓻ ꓠꓸ ꓪꓴꓽ ꓕꓲ ꓟꓹ ꓐꓰ 10 ꓫꓱ ꓘꓶꓻ ꓡꓶꓽ ꓛꓲ ꓡꓲꓽˍ ꓟ ꓫꓵꓻ ꓡꓯꓼ ꓙꓳ ꓠꓬꓲꓽ ꓛꓲ ꓣꓳ ꓓꓳ ꓡ ꓢꓲ ꓜꓽ ꓐꓱ ꓘꓹ ꓔꓯ ꓖꓶˍ ꓡꓳ꓿ ꓪꓴꓸ ꓟ ꓠꓬ ꓢꓽ ꓔ ꓟ ꓠꓬꓲꓸ ꓟꓲ ꓗꓪ ꓐꓰ ꓠꓬ ꓬꓲ-ꓢ ꓦꓲ ꓢꓲ ꓟ ꓥꓳ ꓥ ꓐꓯˍ ꓟ ꓡꓲ ꓢꓴ ꓡꓲ ꓪꓽ ꓐꓴ ꓥ ꓟꓲ ꓕꓯ ꓟꓵꓽ ꓗꓪ ꓟ ꓡꓲ ꓢꓴ ꓠꓬ ꓬꓯꓼ ꓛꓵꓽ ꓒꓬꓸ ꓗꓷ ꓢꓲ ꓠꓬꓲ ꓠꓲꓹ ꓒꓴ ꓔ ꓐꓯ ꓠꓬ 10 ꓒꓯꓼ ꓗꓷ 20 ꓗꓷ ꓪꓴꓸ ꓡꓰ ꓥ ꓟꓲ ꓕꓱ ꓟ ꓠꓬ ꓮ ꓟꓶ ꓠꓬ ꓠꓴ ꓔꓯ ꓠꓬ ꓢꓽ ꓓ ꓪ ꓠꓲꓹ ꓐꓯ ꓮ ꓡꓲ ꓟ ꓔꓯ ꓡꓰ ꓠꓲ ꓫꓸ ꓪ ꓕꓱ ꓟꓽ ꓓ ꓠꓲꓹ ꓠꓴ ꓚꓱꓹ ꓟ ꓦꓲ ꓟꓽ ꓓꓻꓳ꓿ ꓮ ꓟꓶ ꓠꓬ ꓢꓽ ꓔ ꓥꓳ ꓐꓯ ꓕꓯ ꓖꓳ ꓟ ꓒꓳꓹ ꓙꓰ ꓕꓯ ꓠꓬ ꓕꓲ ꓒꓯꓼ ꓕꓯꓽ ꓢꓲ ꓕꓲ ꓒꓯꓼ ꓡꓲ ꓶ ꓠ ꓔ ꓟ ꓬꓲ ꓡꓲꓽ ꓕꓱ ꓡꓱ ꓙꓳˍ ꓟ ꓡꓰ ꓐꓰ ꓕꓱ ꓡꓱ ꓣꓱꓽ ꓙ ꓢꓴ ꓡꓰ ꓥ ꓟꓲ ꓜꓽ ꓐꓱ ꓘꓹ ꓔꓯ ꓬꓲꓻ ꓙꓬ ꓗꓪ ꓐꓰ ꓡꓳꓽ ꓕꓴ ꓔꓯ ꓵ ꓓꓳ ꓡꓰ ꓗꓸ ꓠꓯ ꓣꓳ ꓓꓳ ꓡ ꓢꓲ ꓠꓲ ꓠꓸ ꓑꓳ ꓓꓱꓼ ꓓꓴ ꓠ ꓘꓳ ꓕꓲ ꓟ ꓖꓶ ꓩꓴ ꓡ ꓡꓯꓼ ꓙꓳ ꓠꓬꓲꓽ ꓛꓲ ꓖꓶ ꓩꓴ ꓡ ꓫꓵꓻ ꓡꓰ ꓫꓬꓹ ꓔ ꓟ ꓕꓱ ꓡꓱ ꓐꓰ ꓖꓶ ꓩꓴ ꓡ ꓢꓽ ꓔ꓿ ꓬꓲꓼ ꓤ ꓠꓬꓲ ꓤ ꓐꓴ ꓠꓬꓲꓸ ꓟꓲ ꓠꓴˍ ꓐꓰ ꓥꓪ ꓔꓯˍ ꓟꓲ ꓬꓰ-ꓢꓴ ꓡꓰ ꓢꓽ ꓔ꓿ ꓮꓸ ꓫꓵ ꓢꓽ ꓔ ꓥ꓿ ꓣꓳ ꓗꓳ ꓓꓱ ꓔꓲꓹ ꓓꓳ ꓡꓰ ꓕꓲ ꓠꓬꓲ ꓗꓪ ꓐꓰ ꓑ ꓑ ꓐꓰ ꓡꓴ ꓗꓶꓸ ꓕꓱ ꓟ ꓠꓬ ꓢꓽ ꓔ ꓟ ꓬꓲ ꓟꓸ ꓟꓲ ꓥ ꓫꓵ꓿ ꓕꓱ ꓟ ꓜꓽ ꓢꓴ ꓥ ꓔ ꓑꓳꓸ ꓠꓬ ꓙꓲ-ꓢꓴ ꓬꓲ ꓛꓲꓽ ꓟ ꓡꓯꓸ ꓟ ꓙꓲ-ꓢꓴ ꓔꓯꓸ ꓟ ꓥꓳ ꓐꓯˍ ꓟ ꓬꓲ ꓟꓸ ꓟꓲ ꓕꓱ ꓗꓪ ꓙꓳˍ ꓫꓵꓽ ꓥꓳ꓿ ꓥꓪ ꓠꓬ ꓬꓰ-ꓢꓴ ꓶꓽ ꓥ꓾ ꓥꓪ ꓠꓬ ꓬꓰ-ꓢꓴ ꓬꓲ ꓦꓲ ꓗꓪ ꓔꓬ ꓢꓴ ꓥ꓾ ꓥꓪ ꓠꓬ ꓪꓴ-ꓢ ꓤ ꓠꓱ ꓥ꓾ ꓙꓲ-ꓢꓴ ꓬꓲ ꓟꓯꓸ ꓡꓰ ꓟ ꓥ ꓐꓯˍ ꓟ ꓗꓸ ꓚꓵ ꓕꓱ ꓟ ꓠꓬ ꓢꓽ ꓔ ꓟ ꓠꓬꓲꓸ ꓟꓲ ꓕꓱ ꓟ ꓔꓯ ꓟꓽ ꓟꓲ ꓡꓰ ꓡꓰ ꓣꓱꓽˍ ꓟ ꓠꓬ ꓥꓪ ꓖꓳ ꓓꓱ ꓠꓬ ꓬꓰ-ꓢꓴ ꓶ ꓬꓰ-ꓢꓴ ꓔꓯ ꓟ ꓥꓪ ꓥꓪ ꓡ ꓬꓰ-ꓢꓴ ꓔꓯ ꓠꓲꓹ ꓒꓴ ꓔ ꓥ꓿ ꓮ ꓟꓶ ꓕꓲ ꓠꓬꓲ ꓠꓬ ꓡꓯꓼ ꓒꓯꓹ ꓝꓸ ꓬꓲ ꓓꓴ ꓥ ꓪ ꓐꓯˍ ꓟ ꓬꓲ ꓟꓸ ꓟꓲ ꓠꓬ ꓕꓱ ꓡꓱ ꓙꓳ ꓫꓵꓽ ꓥ ꓪ꓿ ꓖꓳ ꓡꓱ ꓠꓬꓲ ꓜꓽ ꓐꓱ ꓘꓹ ꓥ ꓟꓲ ꓡꓯꓼ ꓒꓯꓹ ꓠꓽ ꓟꓽ ꓝꓸ ꓔ ꓢꓲ ꓖꓳ ꓡꓱ ꓥ ꓟꓲ ꓬꓲ-ꓢ ꓗꓪ ꓐꓰ ꓖꓶ ꓩꓴ ꓡ ꓟ ꓫꓵꓻ ꓡꓯꓼ ꓙꓳ ꓫꓵꓻ ꓠꓸ ꓑꓳ ꓓꓱꓼ ꓓꓴ ꓕꓲ ꓫꓵꓽ ꓫꓵꓽ ꓟ ꓖꓳ ꓡꓱ ꓖꓶ ꓔ ꓕꓯ ꓮꓸ ꓫꓵ ꓶꓻ ꓫꓸ ꓪ ꓶ ꓟꓽ ꓕꓱ ꓠꓬꓹ ꓟꓶ ꓐꓶꓽ ꓡꓶꓽ ꓡꓶꓽ ꓗꓹ ꓮ ꓡꓲ ꓗ ꓡꓲ ꓥ ꓟꓽ ꓢꓲ ꓠꓲꓹ ꓟ ꓕꓲ ꓟ ꓔꓷꓹ ꓡꓰ ꓢꓲ ꓠꓲ ꓬꓲ ꓠꓬ ꓡꓽ ꓣꓳ ꓣꓱꓽ ꓙ ꓢꓴ ꓔꓯ ꓥ ꓟꓬꓹ ꓫꓵꓽ ꓡꓰ ꓟꓽ ꓐꓯ ꓔ ꓡꓽ ꓬꓲ ꓕꓯ ꓡꓯꓼ ꓙꓳ ꓠꓬꓲꓽ ꓛꓲ ꓓꓱꓼ ꓔꓯꓹ ꓡꓳ꓿ ꓠꓸ ꓑꓳ ꓓꓱꓼ ꓓꓴ ꓟꓽ ꓐꓰ ꓓꓱꓼ ꓔꓯꓹ ꓡꓳ꓿ ꓮ ꓕꓱ ꓟ ꓗꓪ ꓚꓳ ꓪ ꓡꓰ ꓥ ꓠꓴ ꓐꓯ ꓕꓲ ꓦꓲ ꓡꓽ ꓢꓳ ꓢꓴ ꓚꓲꓸ ꓚ ꓗꓷ ꓠꓬ ꓬꓲꓻ ꓚꓳ ꓘꓴ ꓗꓪ ꓞꓳ ꓟꓳꓽ ꓤ ꓕꓲ ꓟ ꓔꓬ ꓢꓲ ꓠꓬꓲ ꓕꓲ ꓔꓳ ꓫꓵꓽ ꓕꓲ ꓟ ꓔꓬ ꓢꓲ ꓕꓱ ꓡꓱ ꓖꓶ ꓡ ꓐꓳ ꓐꓯ ꓕꓯ ꓕꓱ ꓡꓱ ꓔꓳ ꓫꓵꓽ ꓔꓯ ꓣꓳ ꓦꓲ ꓗꓪ ꓘꓴ ꓓꓵꓽ ꓘꓴ ꓓꓵꓽ ꓡ ꓙꓲꓽ ꓙꓳˍ ꓡꓳ ꓟꓽ ꓥ ꓡ꓿ ꓠꓲꓹ ꓞ ꓘꓴ ꓬꓲ ꓠꓲꓹ ꓞ ꓐꓯ ꓢꓲ ꓠꓲ ꓬꓲ ꓪꓽ ꓖꓳ ꓗꓪ ꓐꓰ ꓘꓴ ꓓꓳ ꓡ ꓓꓴ ꓟ ꓥ ꓪ꓿ ꓥ ꓪ꓿ ꓬꓲ ꓚꓰꓹ ꓪꓴꓸ ꓕꓳ 24 ꓕꓱ 35 ꓝꓲꓸ ꓗꓪ ꓮ-ꓐ-ꓡ-ꓦ ꓐꓰ ꓫꓵꓽ ꓪꓴ ꓬꓲ-ꓢ ꓮ ꓡꓲ ꓗꓹ ꓟ ꓐꓰ ꓮ-ꓐ-ꓡ-ꓦ ꓦꓲ ꓗꓪ ꓮ ꓡꓲ ꓗꓹ ꓟ ꓫꓵꓽ ꓪꓴ ꓚ ꓟꓸ ꓖꓶˍ ꓥ ꓐꓯ ꓠꓲꓹ ꓫꓵˍ ꓥ꓿ 24 ꓕꓱ 35 ꓝꓲꓸ ꓗꓪ 35 ꓬꓰ-ꓧꓳ-ꓧꓪ ꓪꓴ-ꓢ ꓡꓰ ꓥꓪ ꓢꓲ ꓒꓽ ꓮ-ꓐ-ꓡ-ꓦ ꓔꓯ ꓶꓼ ꓛꓳ ꓝꓲ ꓠꓬꓲ ꓬꓲ ꓠꓬ ꓞꓳ ꓐꓳ ꓓꓽ ꓟ ꓒꓬꓱꓼ ꓡꓳ꓿ ꓪꓴ-ꓢ ꓡꓰ ꓬꓲ ꓔꓯ ꓛꓵꓼ ꓜꓴ ꓣꓳ ꓜꓴ ꓠꓬꓲꓽ ꓜꓴ ꓒꓴˍ ꓐꓰ ꓫꓵꓻ ꓚꓳ ꓑꓸ ꓚꓳ ꓟ ꓡꓳꓽ ꓕꓳ ꓕꓳ ꓡ ꓟꓴ ꓮꓽ ꓟꓬꓹ ꓟꓶ ꓡ ꓝꓲꓳ ꓟꓬꓽ ꓡ ꓝꓲꓳ꓿ ꓮ-ꓐ-ꓡ-ꓦ ꓦꓲ ꓗꓪ ꓬꓲ-ꓢ ꓔꓬ ꓟ ꓦꓲ ꓗꓪ ꓮ-ꓐ-ꓡ-ꓦ ꓬꓲ ꓤ ꓤ ꓔꓲ ꓠꓬ ꓬꓲ-ꓢ ꓥꓳ꓿ ꓪꓴꓸ ꓟ ꓦꓲ ꓗꓪ ꓮ ꓡꓲ ꓡꓲ ꓗꓹ ꓟ ꓮꓽ ꓙꓵ ꓠꓬ ꓖꓪ ꓜꓽ ꓐꓱ ꓘꓹ ꓐꓰ ꓪꓴꓸ ꓗꓪ ꓬꓲ ꓕꓲ ꓦꓲ ꓢꓴ ꓔꓯ ꓚ ꓟꓸ ꓖꓶˍ ꓥ꓿ ꓠꓬꓲꓸ ꓟꓲ ꓥꓪ ꓡꓯꓼ ꓕꓱ ꓡꓱ ꓕꓱ ꓡꓱ ꓡꓺꓳ ꓫꓵꓽ ꓥꓳ꓿ ꓖꓳ ꓠꓬ ꓮ-ꓐ-ꓡ-ꓦ ꓠꓬ ꓞꓳ ꓐꓳ ꓞꓳ ꓬꓲꓼ ꓓꓽ ꓟ ꓥ ꓢꓲ ꓠꓬꓲ ꓮꓸ ꓫꓵ ꓥ ꓟꓲ ꓚꓳ ꓑꓸ ꓚꓳ ꓟ ꓕꓳ ꓡ ꓟꓴ ꓐꓯ ꓖꓴ ꓟꓽ ꓓ ꓕꓱ ꓡꓱ ꓙꓳ ꓫꓵꓽ ꓥ ꓪ ꓐꓯˍ ꓟ ꓚ ꓟꓸ ꓔꓬ ꓟ ꓥ ꓡꓳ꓿ ꓣꓱꓽ ꓙ ꓢꓴ ꓡꓰ ꓕꓱ ꓡꓱ ꓐꓯ ꓖꓶ ꓔꓬ ꓟ ꓔꓯ ꓟꓳꓸ ꓡꓳ꓿ ꓣꓳ ꓡꓳ ꓢꓷꓸ ꓡꓰ ꓓ ꓥ꓿ ꓬꓳ-ꓦ ꓕꓳ ꓶ 14 ꓕꓱ 26 ꓝꓲꓸ ꓗꓪ ꓕꓱ ꓡꓱ ꓐꓳ ꓔ ꓡꓳ꓿ ꓖꓳ ꓡꓱ ꓥ ꓟꓲ ꓐꓹ ꓐ ꓡꓰ ꓥꓪ ꓟꓬꓱ ꓗꓪ ꓐꓰ ꓝꓲ ꓩꓴ ꓡ ꓠꓹ ꓟ ꓠꓲꓹ ꓟ ꓗꓳ ꓖꓶ ꓢꓴ ꓢꓲꓽ ꓫꓬ ꓟ ꓦ ꓡꓰ ꓠꓴ ꓪꓽ ꓔꓯ ꓮꓽ ꓙꓵ ꓟꓸ ꓖꓶ ꓡ ꓢꓲ ꓠꓴ ꓪꓽ ꓔꓯ ꓥꓪ ꓐꓯ ꓖꓶˍ ꓟ ꓮꓽ ꓙꓵ ꓔꓯ ꓓꓵꓽ ꓙ ꓛꓲ ꓡ ꓝꓲˍ ꓥꓳ꓿ ꓠꓬꓲꓸ ꓟꓲ ꓠꓴˍ ꓐꓰ ꓥꓪ ꓠꓯꓸꓼ ꓗꓪ ꓔꓬ ꓟ ꓪꓴ-ꓢ ꓬꓲ ꓢꓲꓽ ꓫꓬ ꓟ ꓦ ꓡꓰ ꓠꓴ ꓪꓽ ꓔꓯ ꓐꓹ ꓐ ꓪꓴ-ꓢ ꓠꓵꓻ ꓠꓲꓹ ꓮ ꓡꓲ ꓥ ꓟ ꓐꓰ ꓪꓴ-ꓢ ꓠꓲꓹ ꓡꓶꓽ ꓮ ꓡꓲ ꓥ ꓟ ꓪꓴ-ꓢ ꓠꓲꓹ ꓜꓳˍ ꓟ ꓮꓸ ꓫꓵ ꓥ ꓡ ꓪꓴ-ꓢ ꓗꓹ ꓛꓲˍ ꓟ ꓮꓸ ꓫꓵ ꓥ ꓡ ꓐꓰ ꓠꓴ ꓠꓯꓸꓼ ꓗꓪ ꓓꓵꓽ ꓙ ꓧꓪꓸ ꓛꓲ ꓡ ꓝꓲ ꓠꓹ ꓟ ꓟꓲ ꓓꓳ ꓡ ꓠꓹ ꓟ ꓬꓳ-ꓦ ꯊꓳ 14 ꓕꓱ 26 ꓝꓲꓸ ꓗꓪˍ ꓟꓲ ꓕꓱ ꓡꓱ ꓥꓳ꓿ ꓣꓱꓽ ꓙ ꓢꓴ ꓡꓰ ꓥ ꓟꓲ ꓮ ꓐ ꓡ ꓮ ꓡꓲ ꓗꓹ ꓟ ꓚ ꓟꓸ ꓖꓶˍ ꓟ ꓡꓰ ꓐꓰ ꓢꓲ ꓫꓬ ꓟ ꓦ ꓠꓬ ꓣꓳ ꓠꓯꓸꓼ ꓗꓪ ꓔꓬ ꓢꓲ ꓣꓳ ꓟꓲ ꓡꓰˍ ꓟ ꓔꓯ ꓓꓵꓽ ꓙ ꓟꓲ ꓓꓳ ꓡ ꓢꓲ ꓠꓲꓹ ꓫꓵ ꓠꓲꓹ ꓕꓽ ꓕꓱ ꓡꓱ ꓐꓯ ꓔꓬ ꓥ꓿ ꓤ ꓠꓱ ꓔ ꓕꓽ ꓢ-ꓓꓯ-ꓢꓲ-ꓗꓳ ꓗꓪ ꓢꓪꓸ ꓕꓽ ꓟꓸ ꓟ ꓠꓲ ꓟꓸ ꓓ ꓓꓴ ꓟ ꓕꓲ ꓘꓶꓽ ꓟ ꓥꓳ꓿ ꓠꓬꓲꓸ ꓟꓲ ꓠꓴ ꓐꓱ ꓶ ꓕꓱ ꓡꓱ ꓮ ꓟꓶ ꓣꓱꓽ ꓝꓲꓸ ꓛꓲ ꓡ ꓪ ꓐꓯ ꓓꓴ ꓟ ꓕꓲ ꓫꓵꓽ ꓕꓲ ꓫꓵꓽ ꓕꓲ ꓫꓵꓽ ꓕꓲ ꓫꓵꓽ ꓣꓳ ꓔꓯ ꓥ ꓟꓲ ꓪꓴ-ꓢ ꓚꓱꓹ ꓗꓪ ꓠꓲꓹ ꓒꓵꓽ ꓠꓲꓹ ꓡꓱ ꓡ ꓟ ꓓꓵꓽ ꓙ ꓒꓳꓹ ꓬꓲꓼ ꓡ ꓠꓹ ꓟ ꓝꓴꓲ ꓚꓱꓹ ꓗꓪ ꓐꓰ ꓕꓲ ꓟꓶ ꓝꓴꓲ ꓗꓪ ꓫꓱꓽ ꓔꓬ ꓟ ꓟꓽ ꓥ ꓢꓴ ꓮ ꓟꓶ ꓥꓪ ꓖꓶ ꓪꓽ ꓘꓴ ꓬꓲ ꓗꓪ ꓙꓰ ꓗꓳ ꓓꓱꓽ ꓔꓬ ꓬꓲ ꓥꓳ ꓐꓯ ꓢꓲ ꓠꓲ ꓕꓱ ꓡꓱ ꓠꓲꓹ ꓟ ꓡꓶꓸ ꓠꓹ ꓟ ꓠꓴ ꓔꓯ ꓥꓪ ꓔꓯ ꓗꓸ ꓧꓪꓸ ꓛꓲ ꓡ ꓝꓲˍ ꓟ ꓠꓬ ꓢꓲꓽ ꓫꓬ ꓟ ꓦ ꓠꓬꓲ ꓟꓲ ꓣꓳ ꓠꓯꓸꓼ ꓗꓪ ꓕꓱ ꓡꓱ ꓥ ꓡꓳ꓿ ꓖꓳ ꓡꓱ ꓥ ꓟ ꓑꓶꓸ ꓓꓴ ꓣꓱꓽ ꓙ ꓢꓴ ꓬꓲ-ꓢ ꓫꓵꓽ ꓪꓴ ꓚ ꓟꓸ ꓖꓶˍ ꓟ ꓡꓰ ꓐꓰ ꓕꓲ ꓡꓰ ꓢꓲ ꓫꓬ ꓟ ꓥ ꓟꓲ ꓪꓴ-ꓢ ꓫꓵꓽ ꓪꓴ ꓪꓴ-ꓢ ꓠꓲꓹ ꓜꓳˍ ꓟ ꓮ ꓟꓬ ꓚꓱꓹ ꓪꓴ-ꓢ ꓗꓹ ꓛꓲˍ ꓟ ꓮ ꓟꓬ ꓫꓵꓽ ꓟ ꓠꓬ ꓠꓴ ꓔꓯ ꓕꓱ ꓡꓱ ꓐꓰ ꓓꓵꓽ ꓙ ꓛꓲ ꓡ ꓝꓲ꓿ ꓠꓬꓲꓸ ꓟꓲ ꓣꓳ ꓘꓴ ꓜꓲ ꓞꓳ ꓗꓪˍ ꓟꓲ ꓕꓱ ꓡꓱ ꓥꓳ꓿ ꓣꓳ ꓠꓽ ꓟꓲ ꓡꓰ ꓖꓳ ꓮꓽ ꓠꓲꓹ ꓫꓵ ꓠꓲꓹ ꓢꓳꓽ ꓔ ꓟ ꓟꓸ ꓟꓲ ꓟ ꓟꓲ ꓡꓰ ꓖꓳ ꓖꓳ ꓡꓱ ꓥ ꓟꓲ ꓕꓱ ꓡꓱ ꓐꓰ ꓬꓲꓼ ꓟꓬ ꓘꓳˍ ꓟ ꓗꓪ ꓐꓰ ꓥ ꓠꓬ ꓠꓲꓹ ꓟ ꓓꓵꓽ ꓙˍ ꓟ ꓗꓪ ꓐꓰ ꓮ ꓠꓯ ꓧꓶꓸ ꓕꓯ ꓕꓱ ꓡꓱ ꓐꓯ ꓗꓪ ꓛꓲˍ ꓥ ꓕꓲ ꓣꓳ ꓟ ꓕꓱ ꓡꓱ ꓐꓯ ꓡ ꓗꓪ ꓛꓲˍ ꓥ ꓐꓯˍ ꓟ ꓟꓲ ꓓꓳ ꓩꓴ ꓡ ꓟ ꓢꓲꓽ ꓫꓬ ꓟ ꓦ ꓟꓲꓽ ꓥ ꓡꓳ꓿ ꓖꓳ ꓠꓬꓲ ꓣꓱꓽ ꓙ ꓢꓴ ꓐꓯˍ ꓟ ꓠꓬ ꓢꓲꓽ ꓫꓬ ꓟ ꓔꓯ ꓔꓯꓺ ꓔ ꓥ ꓐꓰ ꓣꓳ ꓪꓴꓸ ꓗꓪ ꓧꓪꓸ ꓛꓲ ꓔ ꓓꓴ ꓬꓲ ꓡꓯ꓿ ꓛꓳꓽ ꓟ ꓕꓲ ꓟ ꓜꓽ ꓐꓱ ꓘꓹ ꓕꓲ ꓦꓲ ꓢꓴ ꓡꓰ 10 ꓠꓬꓲ ꓗꓽ ꓔ ꓡꓳ ꓐꓰ ꓬꓲ ꓚꓰ ꓪꓴꓸ ꓕꓳ ꓶ 24 ꓕꓱ 55 ꓝꓲꓸ ꓗꓪ ꓐꓳ ꓔ ꓡꓳ꓿ ꓖꓳ ꓡꓱ ꓥ ꓟꓲ ꓜꓽ ꓐꓱ ꓘꓹ ꓬꓲ ꓮꓸ ꓬꓯꓼˍ ꓐꓰ ꓬꓲ ꓟꓹ ꓟ ꓡꓰ ꓥꓪ ꓠꓴꓽ ꓮꓸ ꓟꓲꓽ ꓔꓯ ꓥꓪ ꓠꓴꓽˍ ꓐꓰ 10 ꓠꓬꓲ ꓛꓲ ꓔꓬ ꓝꓲ ꓢꓰꓽ꓿ ꓖꓳ ꓗꓸ ꓠꓯꓸ ꓠꓴ ꓪꓽ ꓙꓰ ꓛꓲˍ ꓡꓳ ꓐꓯˍ ꓡꓳ꓿ ꓠꓲꓹ ꓠꓽ ꓠꓲꓹ ꓒꓴ ꓗꓷꓳ꓿ ꓡꓯꓼ ꓒꓯꓹ ꓠꓽ ꓟꓽ ꓝꓸ ꓔ ꓢꓲꓽ ꓢ ꓖꓶ ꓢ ꓔ ꓖꓴ ꓫꓸ ꓪ ꓖꓴ ꓕꓱ ꓓꓳ ꓡꓰꓳ꓿ ꓟꓶꓽ ꓒꓵꓽ ꓖꓶ ꓮꓽ ꓙꓵ ꓐꓷ ꓖꓴ ꓡꓰꓳ꓿ ꓮꓸ ꓫꓵ ꓥ ꓟꓲ ꓬꓰ ꓖꓴ ꓡꓰꓳ꓿ ꓮ ꓟꓶ ꓠꓬ ꓶꓻ ꓖꓴ ꓢꓲ ꓙꓰ ꓝꓲꓸ ꓛꓲ ꓡ ꓪ꓿ ꓮꓸ ꓟꓴꓽ ꓶꓻ ꓚꓰꓹ ꓠꓲ ꓶꓻ ꓖꓴ ꓔꓬ ꓟ ꓗꓪ ꓮ ꓡꓲ ꓐꓯˍ ꓬꓯꓸ ꓬꓲꓼ ꓐꓴ ꓡ ꓬꓲ ꓟꓹ ꓟ ꓐꓴ ꓡ ꓥꓪ ꓠꓴ ꓟꓲ ꓠꓽ ꓟꓲ-ꓢꓳ-ꓑꓳ-ꓔ-ꓟꓲ ꓟꓵꓽ ꓗꓪ ꓐꓰ ꓠꓴ ꓘꓷ-ꓠ ꓟꓵꓽ ꓗꓪ ꓠꓽ ꓮꓽ ꓘꓶꓸ ꓶꓻ ꓡꓯ ꓕꓲ ꓫꓵꓽ ꓕꓲ ꓶꓻ ꓕꓲ ꓙꓽ ꓬꓲꓼ ꓙꓲ ꓫꓵꓽ ꓥꓪ ꓠꓴꓽ ꓢꓲꓽ ꓙꓬ ꓓꓲꓽ ꓙꓽ ꓡ ꓥ꓿ ꓖꓳ ꓡꓱ ꓥ ꓟ ꓑꓶꓸ ꓓꓴ ꓠꓲꓹ ꓒꓴ ꓥꓪ ꓠꓴꓽ ꓟꓽ ꓗꓽ ꓔ ꓥꓳ꓾ ꓠꓲꓹ ꓒꓴ ꓦ ꓥꓳ꓿ ꓡꓯꓼ ꓒꓯꓹ ꓝꓸ ꓔꓯ ꓓꓴ ꓔꓯ ꓥꓪ ꓠꓴꓽ ꓮꓸ ꓫꓵ ꓟꓽ ꓐꓯ ꓪ꓿ ꓧꓳꓽ ꓙꓰˍ ꓟ ꓖꓶ ꓧꓳꓽ ꓬꓲ ꓓꓶꓽ ꓖꓶ ꓥꓳ꓿ ꓖꓳ ꓡꓱ ꓥ ꓟꓲ ꓮ ꓟꓶ ꓞꓲ ꓠꓬꓲ ꓛꓲ ꓤ ꓔꓲꓸ ꓠꓲ ꓔꓬ ꓢꓰ ꓐꓰ ꓕꓱ ꓡꓱ ꓗꓽ ꓔ ꓪ꓿ ꓞꓲ ꓠꓬꓲ ꓛꓲ ꓤ ꓔꓬ ꓢꓰ ꓕꓱ ꓡꓱ ꓐꓯˍ ꓙꓳ꓿ ꓖꓳ ꓡꓱ ꓥ ꓟꓲ ꓜꓽ ꓐꓱ ꓘꓹ ꓔꓯ ꓠ ꓠꓬꓲ ꓕꓽ ꓠꓽ ꓠꓲ ꓞꓲ ꓠꓬꓲ ꓟꓽ ꓔꓬ꓿ ꓣꓱꓽ ꓙ ꓢꓴ ꓔꓯ ꓠ ꓠꓹ ꓢꓲ ꓜꓽ ꓐꓱ ꓘꓹ ꓠꓬ ꓬꓲ ꓖꓳ ꓡꓱ ꓧꓳꓽ ꓙꓰˍ ꓟ ꓐꓰ ꓕꓲ ꓡꓲ ꓔ ꓛꓲ ꓔꓲꓸ ꓠꓲ ꓬꓲꓼ ꓙꓰ ꓓꓴ ꓟ ꓥ ꓪ ꓐꓰ ꓣꓳ ꓢꓷꓸ ꓡꓰ ꓓ ꓥ꓿ 58 ꓝꓲꓸ ꓗꓪ ꓖꓳ ꓡꓱ ꓠꓬ ꓬꓲ ꓪꓽ ꓡꓰ ꓜꓽ ꓐꓱ ꓘꓹ ꓔꓯ ꓘꓴꓻ ꓔꓯꓹ ꓡ ꓢꓲ ꓠꓴ ꓠꓬ ꓡ ꓞꓳ ꓕꓱ ꓕꓲ ꓣꓳ ꓔꓯ ꓛꓳ ꓙꓰ ꓠꓲꓹ ꓒꓴˍ ꓡ ꓐꓰ ꓠ ꓠꓬꓲˍ ꓕꓯ ꓥꓪ ꓛꓳ ꓙꓰ ꓠꓲꓹ ꓒꓴˍ ꓡꓳ ꓐꓯˍ ꓡꓳ꓿ ꓮ ꓡꓲ ꓬꓰ ꓟꓽ ꓠ ꓪ꓿ ꓥꓪ ꓙꓲˍ ꓥꓳ ꓔꓲ ꓐꓯ ꓫꓵ ꓥꓪ ꓛꓳ ꓙꓰ ꓠꓲꓹ ꓒꓴˍ ꓡꓳ ꓙꓳ꓿ ꓮ ꓐꓶ ꓮ ꓐꓽ ꓟ ꓠꓲ ꓖꓶ ꓞꓲ ꓠꓬꓲ ꓛꓲ ꓤ ꓔꓲ ꓔꓬ ꓢꓲ ꓡꓯ ꓗꓽ ꓔ ꓥ ꓟꓲ ꓜꓽ ꓐꓱ ꓘꓹ ꓔꓯ ꓪꓴꓸ ꓡꓰ ꓐꓯ ꓟꓯꓸ ꓡꓰ ꓟꓽ ꓟ ꓔꓯ ꓠ ꓠꓬꓲ ꓬꓲ ꓮ ꓡꓲ ꓐꓯ ꓮꓽ ꓢꓶ ꓐꓯ ꓕꓯ ꓠꓬ ꓥꓪ ꓙꓰ ꓛꓲˍ ꓡꓳ ꓐꓯ ꓕꓯ ꓣꓱꓽ ꓙ ꓢꓴ ꓡꓲ ꓧꓳꓽ ꓢ ꓢ ꓤ ꓧꓳꓽ ꓙꓰ ꓓꓰ ꓖꓼ ꓗꓷ ꓡꓰ ꓪ ꓙꓳ꓿ ꓠꓬꓲꓸ ꓟꓲ ꓬꓲ ꓤ ꓬꓲ ꓤ ꓐꓴ ꓣꓳ ꓠꓬ ꓬꓰ-ꓢꓴ ꓟꓯꓸ ꓡꓰ ꓟ ꓥꓳ꓿ ꓖꓳ ꓡꓱ ꓥ ꓟꓲ ꓬꓰ-ꓢꓴ ꓦꓲ ꓗꓪ ꓬꓲꓼ ꓙꓰˍ ꓟ ꓚꓱꓹ ꓗꓪ ꓗꓽ ꓔ ꓓꓴ ꓟꓽ ꓞꓹ ꓮ ꓤ ꓠꓲꓹ ꓟ ꓫꓵ ꓫꓬ ꓬꓰ ꓡꓯ꓾ ꓠꓲꓹ ꓟ ꓫꓵ ꓫꓬ ꓬꓰ ꓡꓯ꓾ ꓫꓵ ꓫꓬ ꓠꓲꓹ ꓟ ꓡꓶꓸ ꓡꓯ꓾ ꓠꓴ ꓔꓯ ꓥꓪ ꓔꓯ ꓗꓽ ꓔ ꓟ ꓠꓬꓲꓸ ꓟꓲ ꓣꓳ ꓦꓬꓼ ꓠꓬꓲ ꓗꓪˍ ꓟꓲ ꓕꓱ ꓡꓱ ꓙꓳˍ꓿ ꓮꓸ ꓫꓵ ꓪꓴꓸ ꓠꓬꓲ ꓝꓴꓲ ꓕꓲ ꓫꓵꓽ ꓬꓰ ꓪ ꓡꓰꓳ꓿ ꓛꓳꓽ ꓒꓯꓹ ꓠꓲꓹ ꓟ ꓟꓽ ꓫꓸ ꓠꓲꓹ ꓟ ꓫꓸ ꓡꓰꓳ꓿ ꓟꓽ ꓗꓹ ꓛꓲˍ ꓟ ꓪꓴ-ꓢ ꓟꓽ ꓠꓲꓹ ꓒꓴˍ ꓟ ꓬꓲ ꓓꓳ ꓡꓰꓳ꓿ ꓖꓳ ꓡꓱ ꓥ ꓟꓲ ꓕꓲ ꓠꓽ ꓟ ꓔꓯ ꓛꓬꓹ ꓢꓯꓼ ꓮ ꓟꓶ ꓦ ꓐ ꓕꓲ ꓠꓬꓲ ꓟ ꓥꓪ ꓠꓴꓽ ꓖꓶ ꓝꓴꓲ ꓕꓲ ꓟ ꓙꓳˍ ꓡꓰꓳ꓿ ꓞꓳ ꓘꓰꓹ ꓘꓰꓹ ꓠꓹ ꓟ ꓖꓶ ꓢꓪꓸ ꓗꓷꓳ꓿ ꓖꓳ ꓡꓱ ꓥ ꓟꓲ ꓥ ꓚꓵ ꓮꓽ ꓙ ꓬꓰ ꓠꓲꓹ ꓟ ꓮꓽ ꓙ ꓡꓶꓸ ꓓꓴ ꓥ꓿ ꓠꓲꓽ ꓪ ꓔꓲ ꓢ-ꓓꓯ ꓠꓬ ꓡ ꓞꓳ ꓡꓵ ꓫꓱꓹ ꓠꓬ ꓜꓽ ꓐꓱ ꓘꓹ ꓬꓯꓼ ꓬꓯꓼ ꓐꓰ ꓬꓲ ꓟꓹ ꓟ ꓐꓴ ꓠꓬ ꓜꓽ ꓡ ꓞꓳ ꓡꓱˍ ꓡꓰ ꓐꓰ ꓗꓹ ꓡꓳ꓿ ꓡ ꓞꓳ ꓡꓱ ꓫꓱꓹ ꓠꓲ ꓟ ꓠꓬ ꓕꓽ ꓞꓹ ꓕꓽ ꓞꓹ ꓬꓲ ꓙꓰ ꓠꓯ ꓬꓲ ꓙꓰ ꓗꓹ ꓥꓳ꓿ ꓮ ꓙ ꓞꓲ ꓠꓬꓲ ꓞꓲ ꓠꓬꓲ ꓤ ꓠꓬꓲ ꓢꓲ ꓡꓯ꓾ ꓕꓲ ꓑꓹ ꓤ ꓠꓬꓲ ꓢꓲ ꓡꓯ꓾ ꓥꓪ ꓠꓴꓽ ꓖꓶ ꓢꓲꓽ ꓙꓬ ꓥ ꓐꓲꓽ ꓟꓽ ꓓ ꓧꓹ ꓟꓽ ꓓ ꓐꓰ ꓕꓱ ꓡꓱ ꓐꓰ ꓠꓲꓹ ꓟ ꓠꓯꓸꓼ ꓗꓪ ꓕꓱ ꓡꓱ ꓓꓵꓽ ꓙ꓿ ꓠꓬꓲꓸ ꓟꓲ ꓠꓴꓽ ꓐꓰ ꓥꓪ ꓔꓯˍ ꓟꓲ ꓕꓱ ꓡꓱ ꓗꓹ꓿ ꓕꓲ ꓧꓪꓹ ꓕꓲ ꓧꓪꓹ ꓣꓳ ꓖꓶ ꓕꓱ ꓡꓱ ꓗꓹ ꓥꓳ ꓡꓯ ꓥ꓿ ꓕꓲ ꓫꓵꓽ ꓫꓵꓽ ꓪꓴ-ꓢ ꓟꓽ ꓠꓲꓹ ꓒꓴˍ ꓟ ꓢꓯꓼ ꓟꓬ ꓙ ꓖꓴ ꓗꓪ ꓪꓽ ꓘꓴ ꓬꓲꓼ ꓗꓪ ꓙꓰˍ ꓟ ꓗꓪ ꓟꓸ ꓟꓲ ꓵˍ ꓟ ꓗꓪ ꓪꓽ ꓘꓴˍ ꓟ ꓗꓪ ꓪꓴ-ꓢ ꓔꓯ ꓫꓱꓸ ꓖꓶˍ ꓟ ꓕꓲ ꓫꓵꓽ ꓕꓲ ꓫꓵꓽ ꓗꓪ ꓢꓪꓸ ꓠꓬꓲ ꓕꓽ ꓮ ꓕꓲ ꓑꓽ ꓟ ꓔꓯ ꓪꓴꓽ ꓧꓶꓹ ꓠꓲ ꓥꓪ ꓠꓴꓽ ꓖꓶ ꓖꓳ ꓗꓹ ꓥꓳ꓿ ꓪꓽ ꓘꓴ ꓟꓽ ꓘꓴ ꓮ ꓕꓱ ꓟ ꓕꓱ ꓡꓰ ꓔ ꓗꓹ ꓠꓬꓲ ꓢꓯꓼ ꓐꓯ ꓕꓯ ꓪꓴꓸ ꓡꓯꓼ ꓟꓶ ꓪ꓿ ꓪꓴꓸ ꓟ ꓠꓬ ꓞꓲ ꓠꓬꓲ ꓛꓲ ꓗꓹ ꓞꓲ ꓠꓬꓲ ꓛꓲ ꓔꓬ ꓢꓰꓽ ꓡꓰ ꓐꓯ ꓟ ꓕꓽ ꓞꓹ ꓟ ꓠꓯꓸ ꓠꓯꓸ ꓒ ꓙꓱꓽ ꓟ ꓗꓪ ꓕꓽ ꓕꓳ ꓖꓰ ꓢꓲ ꓕꓽ ꓙꓰ ꓢꓲ ꓟꓲꓸ ꓕꓲ ꓕꓽ ꓙꓰ ꓠꓬꓲ ꓗꓹ ꓢꓲ ꓠꓬꓲ ꓗꓹ ꓢꓲ ꓐꓯ ꓠꓴ ꓟ ꓣꓳ ꓔꓯ ꓕꓱ ꓡꓱ ꓗꓹ ꓔꓬ ꓟ ꓡꓰ ꓐꓰ ꓗꓹ꓿ ꓬꓳ-ꓦ ꓕꓳ ꓗꓴꓸ ꓕꓱ ꓡꓲ ꓝꓲꓸ ꓗꓪ ꓠꓽ ꓕꓱ ꓡꓱ ꓐꓯˍ ꓟ ꓬꓰ-ꓢꓴ ꓠꓲ ꓐꓯ ꓕꓽ ꓠꓽ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓲꓽ ꓣꓳ ꓬꓰ ꓡꓯ ꓐꓯˍ꓿ ꓠꓬꓲꓸ ꓟꓲꓽ ꓣꓳ ꓙꓳ ꓟꓽ ꓟꓲ ꓡ ꓚꓵ ꓕꓽ ꓫꓸ꓿ ꓮ ꓡꓲ ꓕꓲ ꓣꓳ ꓥ ꓟꓲ ꓟꓲ ꓡ ꓥꓳ꓿ ꓣꓳ ꓠꓬ ꓜꓶꓻ ꓦꓬꓼ ꓠꓬꓲ ꓠꓬ ꓕꓲ ꓑꓹ ꓡꓰ ꓕꓲ ꓑꓹ ꓗꓪ ꓮꓸ ꓙꓬ ꓐꓴ ꓖꓬ ꓟ ꓡꓰ ꓐꓰ ꓕꓱ ꓡꓱ ꓐꓴ ꓙꓰ ꓔꓬ꓿ ꓕꓯ ꓟꓵꓽ ꓗꓪ ꓬꓲ ꓪꓴꓸ ꓛꓲ ꓡ ꓕꓽ ꓠꓽ ꓥꓪ ꓠꓽ 33 ꓘꓳꓼ ꓙꓳ ꓪ꓿ ꓮ ꓟꓶ ꓠꓽ 58 ꓘꓳꓼ ꓙꓳ ꓡ ꓪ꓿ ꓪꓴꓸ ꓕꓽ ꓢꓲꓹ ꓜꓲ ꓓꓯ ꓑꓶꓸ ꓔ ꓠꓴ ꓟ ꓔꓯ ꓥꓪ ꓓꓵꓽ ꓙ ꓟꓳ꓿ ꓮꓽ ꓟꓲ ꓓꓽ ꓗꓪ ꓢꓲꓹ ꓜꓲ ꓓꓯ ꓕꓽ ꓮ ꓐꓶ ꓥ ꓜꓽ ꓖꓴ ꓡꓯꓸ ꓕꓽ ꓖꓳ ꓗꓪ ꓕꓲ ꓫꓵꓽ ꓓꓯ ꓖꓶ ꓓꓯ ꓑꓶꓸ ꓔ ꓐꓯ ꓔꓲ ꓗꓪ ꓡ ꓟꓶ ꓠꓽ ꓕꓲ ꓡꓲ ꓐꓯ ꓡꓰ ꓠꓲ ꓫꓵꓽ ꓡꓰ ꓟꓽ ꓔ꓿ ꓬꓲ ꓖꓴ ꓛꓲ ꓬꓲ ꓟ ꓠꓽ ꓙꓳ ꓜꓶꓻ ꓟ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓲꓽ ꓐꓯ ꓪꓴꓸ ꓡꓰ ꓟꓲ ꓡꓳꓹ ꓬꓴ ꓡꓯ꓿ ꓮ ꓜ ꓮ ꓜ ꓮ ꓜ ꓟꓬ ꓕꓲ ꓕꓲ ꓑ ꓢꓳꓸ ꓠꓯꓼ ꓖꓪ ꓙꓳ ꓓꓳ ꓡ ꓪ꓿ ꓕꓲ ꓑ ꓠꓬꓲ ꓛꓲ ꓦ ꓐ ꓕꓲ ꓡꓲ ꓛꓲ ꓡ ꓦ ꓐ ꓖꓳ ꓛꓲ ꓮ ꓬꓲ ꓪꓴꓸ ꓗꓪ ꓦ ꓔ ꓢꓲ ꓐꓳ ꓥ ꓡꓯꓼ ꓟ ꓕꓱ ꓠꓲ ꓐꓯ ꓬꓲ ꓟꓽ ꓦ ꓡ꓿ ꓣꓳ ꓜꓶꓻ ꓣꓳ ꓞꓲꓼ ꓟ ꓥ ꓟꓲ ꓡꓱꓼ ꓜꓴ ꓪ ꓓꓵꓽ ꓠꓹ ꓟ ꓥ ꓟꓲ ꓦ ꓟꓽ ꓠꓺ ꓡꓯ ꓥ꓿ ꓠꓴ ꓔꓯ ꓮ ꓟꓲ ꓠꓯ ꓗꓪ ꓮ ꓟꓬ ꓧꓳꓽ ꓢꓯꓸ ꓔꓬ ꓐꓯˍ ꓟ ꓠꓬ ꓪꓴ-ꓢ ꓠꓲ ꓧꓶꓽ ꓔ ꓐꓯ ꓡꓯ꓿ ꓬꓳ-ꓐꓲ ꓕꓳ ꓗꓪ ꓧꓶꓽ ꓔ ꓕꓽ ꓦ ꓟꓽ ꓠꓺ꓿ ꓠꓲꓽ ꓪ ꓔꓲ ꓠꓽ ꓠꓲ ꓮꓸ ꓫꓵ ꓐꓯˍ ꓐꓯ ꓠꓬ ꓞꓲ ꓠꓬꓲ ꓤ ꓠꓬꓲ ꓗ ꓡꓯ ꓢꓲ ꓦ ꓐꓳ ꓦ ꓐꓳ ꓮ ꓙ ꓬꓲ ꓕꓲ ꓗ ꓐꓳ ꓕꓲ ꓟ ꓬꓲ ꓠꓬꓲ ꓮꓽ ꓘꓶꓸ ꓙꓳˍ ꓢ ꓐꓳ ꓙ ꓖꓴ ꓙ ꓡꓯꓸˍ ꓐꓳ ꓠꓴ ꓪꓽ ꓠꓽ ꓬꓲ ꓞꓲ ꓮꓽ ꓘꓶꓸ ꓙꓳˍ ꓢ ꓐꓳ ꓬꓲ ꓜꓶꓻ ꓮꓽ ꓘꓶꓸ ꓙꓳˍ ꓢ ꓐꓳ ꓮꓽ ꓠꓲꓹ ꓫꓵ ꓠꓲꓹ ꓕꓽ ꓕꓲ ꓗꓪ ꓧꓶꓽ ꓒ ꓟꓵˍ ꓙꓳ ꓠꓲ ꓟꓸ ꓒ ꓠꓬꓲꓽ ꓟ ꓡ ꓥ꓿ ꓞꓳ ꓟꓳꓽ ꓕꓲ ꓣꓳ ꓞꓳ ꓡꓯꓸ ꓕꓲ ꓣꓳ ꓡ ꓥ꓿ ꓟꓸ ꓟꓲ ꓙꓲꓽ ꓟ ꓖꓶ ꓕꓽ ꓡꓰ ꓐꓯˍ ꓥ ꓠꓴ ꓞꓳ ꓡꓯꓸ ꓠꓽ ꓬꓲ ꓞꓲꓼ ꓮꓽ ꓘꓶꓸ ꓙꓳˍ ꓢꓲꓽ ꓥ꓿ ꓮꓽ ꓙ ꓚꓬꓲ ꓖꓽ ꓠꓴ ꓞꓳ ꓟꓳꓽ ꓥꓪ ꓖꓴ ꓬꓯꓼ ꓢꓴ ꓟꓶ ꓕꓯ ꓩꓴ ꓐꓯ ꓠꓲꓹ ꓪꓰ ꓪꓽ ꓕꓲ ꓐꓯ ꓧꓪ ꓥ꓿ ꓳ ꓡꓱ ꓐꓯˍ ꓟ ꓡꓰ ꓐꓰ ꓕꓲ ꓡꓰ ꓜꓶꓻ ꓟ ꓠꓽ ꓠꓲ ꓠꓴ ꓖꓴ ꓠꓲꓹ ꓟꓽ ꓫꓵ ꓖꓶ ꓖꓴ ꓡꓰ ꓙꓰ ꓠꓲꓹ ꓟꓽ ꓫꓵ ꓖꓶ ꓙꓰ ꓔꓬ꓿ ꓖꓳ ꓡꓱ ꓥ ꓟꓲ ꓢ-ꓓꓯ ꓠꓬ ꓠꓴ ꓔꓯ ꓙꓲˍ ꓟ ꓟꓲꓽ ꓟꓽ ꓬꓰ ꓠꓹ ꓟ ꓪꓴ-ꓢ ꓚꓱꓹ ꓗꓪ ꓬꓰ-ꓢꓴˍ ꓐꓰ ꓧꓳꓹ ꓡꓰˍ ꓟ ꓬꓰ-ꓢꓴ ꓠꓵꓻ ꓠꓲꓹ ꓗꓪ ꓐꓰ ꓝꓸ ꓡꓰˍ ꓟ ꓟꓲꓽ ꓗꓪ ꓟꓽ ꓝꓸ ꓡꓰ ꓠꓹ ꓟ ꓐꓱ ꓶ ꓮ ꓙ ꓠꓲꓹ ꓟ ꓡꓶꓸ ꓫꓵꓽ ꓫꓬ ꓬꓰ ꓡꓯ ꓫꓵꓽ ꓫꓬ ꓬꓰ ꓡꓯ ꓕꓽ ꓝꓮꓲ ꓕꓽ ꓝꓮꓲ ꓢꓲ ꓕꓲ ꓑꓹ ꓤ ꓔꓲ ꓦ ꓢꓲ ꓟ ꓕꓲ ꓡꓱꓼ ꓗꓹ ꓟ ꓠꓲꓹ ꓟ ꓣꓳ ꓠꓯꓸꓼ ꓗꓪ ꓙꓳ ꓡ ꓕꓯ ꓣꓳ ꓮ ꓡꓲ ꓬꓰ ꓠ ꓗꓹ ꓡ꓿ ꓜꓽ ꓐꓱ ꓘꓹ ꓠꓲꓹ ꓟ ꓣꓳ ꓠꓯꓸꓼ ꓗꓪ ꓙꓳ ꓠ ꓔ꓿ ꓜꓽ ꓐꓱ ꓘꓹ ꓠꓬ ꓬꓲ ꓬꓲꓼ ꓐꓴ ꓬꓲ ꓟꓽ ꓟ ꓐꓴ ꓡꓰ ꓗꓹ ꓥ ꓟꓲ ꓞꓲ ꓠꓬꓲ ꓗꓹ ꓥ ꓟꓲ ꓥꓪ ꓙꓰ ꓠꓲꓹ ꓒꓴˍ ꓡꓳ꓿ ꓪꓴꓸ ꓕꓯ ꓗꓽ ꓟꓽ ꓠ ꓣꓳ ꓠꓬꓲꓸ ꓟꓲ ꓣꓳ ꓔꓯ ꓓꓻˍ ꓡꓳ꓿ ꓖꓳ ꓡꓱ ꓠꓬ ꓥ ꓟ ꓒꓶꓸ ꓓꓴ ꓪꓴꓸ ꓟ ꓠꓬ ꓪꓴꓸ ꓗꓪ ꓛꓬꓹ ꓢꓲ ꓡꓯ ꓫꓵꓽ ꓘꓶꓽ ꓕꓲ ꓘꓶꓽ ꓕꓲ ꓙ ꓖꓴ ꓗꓪ ꓣꓱꓽ ꓙ ꓢꓴ ꓡꓰ ꓜꓽ ꓐꓱ ꓘꓹ ꓔꓯ ꓠꓲꓹ ꓟ ꓗꓴ ꓖꓶˍ ꓥ ꓐꓰ ꓐꓯ ꓠꓲꓹ ꓫꓸ ꓡꓳ꓿ ꓮꓸ ꓫꓵ ꓪꓴꓸ ꓠꓬꓲ ꓣꓱꓽ ꓪꓴꓸ ꓟ ꓠꓽ ꓕꓳ ꓶ ꓝꓲꓸ ꓟ ꓠꓲ ꓟꓽ ꓧꓪ ꓦ꓿ ꓪꓴꓸ ꓡꓰ ꓥ ꓟꓲ ꓮꓽ ꓘꓪ 24 ꓕꓱ ꓟ ꓗꓪ ꓙꓳˍ ꓥꓳ꓿ ꓚꓵ ꓚꓵ ꓐꓯ ꓕꓯ ꓠꓬ ꓣꓱꓽ ꓙ ꓢꓴ ꓡꓰ ꓜꓽ ꓐꓱ ꓘꓹ ꓔꓯ ꓮ ꓡꓲ ꓠꓲꓹ ꓟ ꓗꓴ ꓖꓶˍ꓿ ꓮ ꓡ ꓟꓵꓽ ꓙꓱꓽ ꓗꓪ ꓔꓱꓹ ꓠꓬꓲ ꓟꓽ ꓥꓪ ꓖꓶ ꓟꓽ ꓔꓱꓹ ꓠꓬꓲ ꓦ ꓠꓲ ꓖꓪ ꓮ ꓡꓲ ꓶꓻ ꓛꓲ ꓔ꓿ ꓦꓬꓼ ꓠꓬꓲ ꓖꓳ ꓟ ꓗꓪ ꓠꓬ ꓛꓲ ꓒꓯꓹ ꓖꓬ ꓟ ꓮꓸ ꓟꓴꓽ ꓖꓬ ꓟ ꓮꓸ ꓟꓴꓽ ꓓꓯꓽ ꓢ ꓜꓶꓽ ꓢꓷꓸ ꓖꓬ ꓟ ꓕꓱ ꓡꓱ ꓫꓵꓽ ꓦꓬꓼ ꓠꓬꓲ ꓥ꓿ ꓖꓳ ꓠꓬꓲ ꓖꓳ ꓗꓪ ꓠꓬ ꓟꓶꓽ ꓞ ꓞꓹ ꓟ ꓙꓳ꓾ ꓪꓴꓽ ꓧꓶˍ ꓟ ꓙꓳ꓾ ꓟꓶꓽ ꓦ ꓒ ꓡ ꓟ ꓙꓳ꓾ ꓠꓯꓼ ꓠꓯꓼ ꓙꓰˍ ꓟ ꓙꓳ꓾ ꓜꓻ ꓦꓲ ꓘꓴꓻ ꓡꓰ ꓐꓰ ꓬꓲ ꓜꓲ ꓐꓰ ꓜꓽ ꓟꓽ ꓟ ꓢꓲ ꓛꓬ ꓡꓳ ꓛꓬ ꓗꓪ ꓙꓳ ꓜꓽ ꓠ ꓔ ꓟꓽ ꓢꓷ ꓘꓶꓻ ꓡꓶꓽ ꓟꓶ ꓘꓶꓻ ꓡꓶꓽ ꓢꓲ ꓚꓳ ꓢꓲ ꓚꓳ ꓧꓪ ꓠ ꓔ ꓮ ꓟꓶ ꓕꓲ ꓫꓵꓽ ꓫꓵꓽ ꓟꓵꓽ ꓗꓪ ꓖꓰ ꓢꓴ ꓠꓬ ꓢꓷꓸ ꓕꓱ ꓡꓱ ꓘꓶꓻ ꓡꓶꓽ ꓠꓬ ꓪꓴꓽ ꓧꓶ ꓓꓴ ꓦꓲ ꓟꓶꓽ ꓓꓴ ꓬꓲꓻ ꓙꓬ ꓢꓲ ꓡꓰ ꓓꓴ ꓟꓽ ꓪ꓿ ꓕꓱ ꓮ ꓟꓶ ꓦꓬꓼ ꓠꓬꓲ ꓗꓪ ꓠꓽ ꓟꓯꓻ ꓚꓪ ꓕꓲ ꓗꓽ ꓔ ꓖꓳ ꓕꓲ ꓦꓬꓼ ꓠꓬꓲ ꓗꓪ ꓠꓽ ꓬꓲꓻ ꓙꓬ ꓕꓳ ꓡꓰ ꓮꓽ ꓘꓶꓸ ꓫꓸ ꓟꓽ ꓗꓴꓸ ꓧꓪꓽ ꓙꓲ ꓡꓱꓸꓼ ꓚꓳ ꓗꓷ ꓚꓪ ꓟꓽ ꓥ ꓠꓬ ꓠꓱꓸ ꓐꓯꓼ ꓬꓰ ꓟꓽ ꓗꓴꓸ ꓡꓳ꓿ ꓕꓱ ꓡꓱ ꓔ ꓟ ꓦꓬꓼ ꓠꓬꓲ ꓗꓪ ꓪꓴꓽ ꓧꓶ ꓓꓴ ꓬꓲ-ꓢ ꓦꓲ ꓗꓪ ꓟꓽ ꓛꓲ ꓔ ꓑꓳꓸ ꓜꓽ ꓐꓱ ꓘꓹ ꓠꓬ ꓕꓲ ꓙ ꓖꓴ ꓡꓱꓸꓼ ꓗꓪ ꓪꓴꓽ ꓧꓶˍ ꓟ ꓬꓲ ꓫꓵꓹ ꓙꓵꓽ ꓮ ꓟꓬ ꓫꓵꓽ ꓔꓳꓹ ꓜꓳꓽˍ ꓡꓰ ꓣꓳ ꓔꓯ ꓟꓽ ꓐꓳ ꓖꓶ ꓡ꓿ ꓖꓳ ꓡꓱ ꓥ ꓟꓲ ꓣꓳ ꓖꓶ ꓞꓳ ꓤ ꓥ ꓟ ꓑꓶꓸ ꓓꓴ ꓬꓲ ꓖꓶ ꓞꓳ ꓤ ꓥ ꓟ ꓑꓶꓸ ꓓꓴ ꓮ ꓠꓬ ꓛꓲ ꓫꓸ ꓙꓵˍ ꓟ ꓪꓴꓽ ꓧꓶˍ ꓟ ꓬꓲꓼ ꓔ ꓖꓴ ꓬꓲꓼ ꓔ ꓖꓴ ꓘꓶꓻ ꓡꓶꓽ ꓜꓽ ꓓꓴ ꓜꓽ ꓓꓴ ꓘꓶꓻ ꓡꓶꓽ ꓬꓲꓻ ꓙꓬ ꓬꓲꓻ ꓙꓬ ꓢꓲ ꓪꓴꓽ ꓧꓶ ꓠꓲ ꓟꓽ ꓓ ꓮꓸ ꓟꓴꓽ ꓜꓶˍ ꓟ ꓠꓴ ꓠꓬꓲꓽ ꓠꓬꓲ ꓛꓲ ꓜꓶꓽ ꓕꓯ ꓮ ꓡꓲ ꓥ ꓟꓲ ꓠꓻ ꓡꓰˍ ꓥꓳ ꓒꓴꓽ ꓡꓰˍ ꓥꓳ꓿ ꓪꓴꓸ ꓡꓰ ꓕꓲ ꓫꓵꓽ ꓫꓬꓼ ꓘꓶꓸ ꓗꓹ ꓥꓳ ꓡꓯ ꓥ꓿ ꓥ ꓠꓴꓽ ꓠꓬ ꓠꓴ ꓟꓴ ꓓꓳ ꓜꓶꓽˍ ꓕꓯ ꓡꓰ ꓠꓲ ꓠꓴ ꓬꓳꓸ ꓜꓶꓽ ꓤ ꓗꓪ ꓟꓶꓽ ꓙꓲ ꓠꓻ ꓜꓶꓽ ꓛꓲ ꓡ ꓕꓽ ꓠꓽ ꓟꓶ ꓛꓲ ꓟ ꓡꓰ ꓙꓲ ꓟꓶ ꓛꓲ ꓟ ꓡꓰ ꓕꓲ ꓘꓴꓻ ꓧꓽ ꓡꓰ ꓗꓴꓸ ꓢꓲꓽ ꓥ ꓐꓷ꓿ ꓕꓲ ꓠꓬꓲ ꓕꓲ ꓠꓬꓲ ꓕꓲ ꓡꓰ ꓢꓷꓸ ꓤ ꓟꓽ ꓑꓶꓸ ꓓꓴ ꓬꓲ-ꓢ ꓜꓽ ꓐꓱ ꓘꓹ ꓥ ꓟꓲ ꓬꓲ-ꓢ ꓦꓲ ꓗꓪ ꓬꓲꓼ ꓙꓬ ꓟ ꓚꓱꓹ ꓗꓪ ꓥ ꓟꓲ ꓮꓸ ꓟꓴꓽ ꓜꓶꓽ ꓢꓲ ꓙꓬ ꓤ ꓠꓹ ꓠꓬꓲ ꓛꓲ ꓠꓲꓹ ꓟ ꓠꓯꓸꓼ ꓗꓪ ꓪꓴꓽ ꓧꓶ ꓓꓴ ꓠꓻ ꓓꓴ ꓢꓰꓼ ꓐꓽ ꓓꓴ ꓮ ꓬꓲ ꓥ ꓢꓴ ꓡꓰ ꓕꓽ ꓠꓲꓹ ꓒꓴ ꓠꓸ ꓐꓴ ꓫꓵꓽ ꓛꓲ ꓢꓷꓸ ꓖꓶ ꓟꓽ ꓢꓷꓸ ꓬꓲꓻ ꓢ ꓓꓰ ꓟ ꓡꓰ ꓔꓳꓸ ꓫꓵꓽ ꓟꓽ ꓢꓷꓸ ꓕꓳ ꓕꓳ ꓗꓷ ꓟꓽ ꓢꓷꓸ ꓖꓼ ꓡꓳ ꓗꓷ ꓟꓽ ꓢꓷꓸ ꓚꓬꓹ ꓚꓬꓹ ꓟꓽ ꓠ ꓟ ꓔꓯ ꓥ ꓖꓶ ꓠꓲꓹ ꓒꓴ ꓦꓬꓼ ꓙꓳ ꓐꓰ ꓓꓵꓽ ꓙ ꓟꓬꓽ ꓓꓴ ꓥꓳ ꓫꓵꓽ꓿ ꓖꓳ ꓡꓱ ꓥ ꓟꓲ ꓬꓲ ꓖꓳ ꓡꓱ ꓟꓽ ꓓꓵꓽ ꓙ ꓟꓬꓽ ꓐꓷ꓿ ꓟꓽ ꓓꓵꓽ ꓙ ꓟꓬꓽ ꓢꓲ ꓠꓲ ꓠꓲꓹ ꓟꓽ ꓗꓴ ꓖꓶ ꓟꓽ ꓛꓲ ꓟꓽ ꓣꓳ ꓦꓲ ꓗꓪ ꓛꓲ ꓕꓽ ꓠꓹ ꓚꓳ ꓑꓸ ꓚꓳ ꓟ ꓐꓯˍ ꓟ ꓠꓵ ꓡꓰ ꓠꓵ ꓖꓴ ꓟꓽ ꓓ꓿ ꓕꓲ ꓫꓵꓽ ꓔꓯꓹ ꓡꓰ ꓐꓯ ꓠꓬ ꓔꓯꓹ ꓡ ꓥꓳ꓿ ꓕꓲ ꓗꓪ ꓕꓲ ꓐꓯ ꓠꓬ ꓬꓲ ꓕꓲ ꓗ ꓣꓳ ꓠꓽ ꓪ ꓔꓲ ꓡꓰ ꓠꓬꓹ ꓤ ꓙꓽ ꓕꓲ ꓗ ꓔꓳꓸ ꓫꓬ ꓟ ꓐꓯˍ ꓟ ꓣꓱꓽ ꓙ ꓢꓴ ꓠꓲ ꓠꓬ ꓜꓽ ꓐꓱ ꓘꓹ ꓔꓯ ꓕꓱ ꓡꓱ ꓘꓶꓸ ꓖꓶ ꓔꓬ꓿ ꓠꓲꓹ ꓟ ꓗꓴ ꓖꓶ ꓔꓬ ꓥꓳ꓿ ꓠꓬꓲꓸ ꓟꓲ ꓬꓳ-ꓦ ꓕꓳ ꓶ 16 ꓕꓱ 7 ꓝꓲꓹ ꓗꓪ ꓖꓳ ꓡꓱ ꓥ ꓟꓲ ꓥꓪ ꓡꓰ ꓠꓴ ꓪꓽ ꓔꓯ ꓔꓱꓹ ꓔꓱꓹ ꓐꓯ ꓖꓶˍ ꓠꓬꓲ ꓥꓪ ꓙꓰˍ ꓟ ꓠꓬ ꓠꓴ ꓪꓽ ꓐꓱ ꓶ ꓟꓬꓽ ꓠꓬꓲ ꓙꓲˍ ꓡꓳ꓿ ꓮ ꓡꓲꓳ ꓐꓯ ꓠꓬ ꓥꓪ ꓟꓽ ꓙꓰ ꓠꓬ ꓠꓲꓹ ꓟ ꓗꓴ ꓖꓶ ꓢꓴ ꓠꓴ ꓪꓽ ꓔꓯ ꓟꓽ ꓡ꓿ ꓖꓳ ꓡꓱ ꓥ ꓟꓲ ꓥꓪ ꓙꓰ ꓗꓷ ꓠꓬ ꓠꓴ ꓪꓽ ꓔꓬ ꓗꓪ ꓥꓪ ꓬꓲ ꓔꓯ ꓝꓲ ꓩꓴ ꓡ ꓥꓳ꓿ ꓢꓲꓽ ꓫꓬ ꓟ ꓠꓬ ꓣꓳ ꓠꓲꓹ ꓟ ꓗꓴ ꓖꓶ ꓢꓴ ꓙꓳ꓿ ꓠꓲꓹ ꓟ ꓕ ꓖꓶ ꓢꓴ ꓠꓲꓹ ꓟ ꓙꓬ ꓡꓰˍ ꓐꓰ ꓗꓹ ꓕꓯ ꓙ ꓖꓴ ꓗꓪ ꓪꓴꓽ ꓧꓶ ꓓꓴ ꓔꓳꓹ ꓜꓳꓽˍ ꓕꓯ ꓮ ꓬꓲ ꓕꓲ ꓔꓬ ꓟꓽ ꓥ ꓐꓴ ꓦ ꓡꓱ ꓖꓶ ꓠꓲꓹ ꓫꓵ ꓟꓽ ꓒꓬꓱꓼ ꓐꓴ ꓦ ꓡꓱ ꓟꓽ ꓦ ꓡꓱ ꓖꓶ ꓕꓲ ꓡꓯꓼ ꓔꓲ ꓥ ꓐꓴ ꓫꓸ ꓠꓲ ꓖꓶ ꓟꓽ ꓓ ꓪ ꓕꓲ ꓫꓵꓽ ꓫꓵ ꓮꓽ ꓟꓬꓹ ꓫꓵ ꓞꓳ ꓤ ꓠꓯꓸꓼ ꓗꓪ ꓓꓵꓽ ꓙꓽ ꓓꓴ ꓙꓳ꓿ ꓠꓻ ꓤ ꓒꓬꓽ ꓤ ꓪꓴꓸ ꓠꓬꓲ ꓢꓳ ꓗꓸ ꓧꓪ ꓡ ꓟ ꓪꓴꓸ ꓠꓬꓲ ꓣꓱꓽ ꓟꓽ ꓡꓳꓻ ꓟ ꓪꓴꓸ ꓠꓬꓲ ꓢꓯꓼ ꓩꓴˍ ꓟ ꓚꓲꓸ ꓓꓳˍ ꓟ ꓟꓲꓽ ꓪꓴꓸ ꓠꓬꓲ ꓮ ꓬꓲ ꓮ ꓡꓲ ꓔꓲ ꓫꓸ ꓡ ꓟꓲ ꓥꓪ ꓜꓶꓻ ꓥꓪ ꓦꓬꓼ ꓠꓬꓲ ꓟ ꓗꓪ ꓣꓳ ꓠꓲꓹ ꓟ ꓙꓬ ꓡꓰ ꓓꓴ ꓜꓽ ꓐꓱ ꓘꓹ ꓕꓲ ꓙ ꓖꓴ ꓡꓱꓸꓼ ꓬꓲ-ꓢ ꓦꓲ ꓗꓪ ꓟꓽ ꓛꓲ ꓔ ꓑꓳꓸ ꓓꓵꓽ ꓙ ꓪꓴꓽ ꓧꓶˍ ꓕꓯ ꓖꓳ ꓗꓪ ꓣꓱꓽ ꓙ ꓢꓴ ꓞꓳ ꓟꓳꓽ ꓡꓰ ꓠꓲꓹ ꓟ ꓗꓴ ꓖꓶˍ ꓟ ꓡꓰ ꓐꓰ ꓢꓲ ꓫꓬ ꓟ ꓦ ꓥ ꓟꓲ ꓠꓴ ꓔꓯ ꓠꓬꓲꓸ ꓟꓲ ꓕꓱ ꓡꓱ ꓔꓳꓹ ꓜꓳꓽˍ ꓖꓶ ꓪꓴ-ꓢ ꓤ ꓠꓱ ꓐꓴ ꓠꓬ ꓕꓱ ꓡꓱ ꓔꓳꓹ ꓜꓳꓽ ꓪ ꓥꓳ꓿ ꓖꓳ ꓡꓱ ꓖꓶ ꓟꓽ ꓛꓲ ꓣꓳ ꓐꓱ ꓶ ꓟꓴꓽ ꓗꓪ ꓕꓯꓽ ꓢꓲ ꓗꓪ ꓮꓸ ꓓꓲꓽ ꓒꓵꓽˍ ꓟ ꓠꓬ ꓠꓬꓲ ꓗꓪ ꓓꓯꓹ ꓢꓰꓽ ꓡꓳ꓿ ꓣꓳ ꓐꓱ ꓶ ꓠꓵꓻ ꓠꓲꓹ ꓖꓶ ꓢꓴ ꓢꓯꓼ ꓟꓬ ꓖꓶ ꓢꓴ ꓦꓲ ꓗꓪ ꓛꓲ ꓕꓯ ꓠꓽ ꓮꓸ ꓫꓵ ꓡꓰ ꓐꓯ ꓟꓽ ꓛꓲ ꓪ꓾ ꓚꓲ ꓓꓳꓽ ꓓꓳ ꓡꓰ ꓟꓽ ꓙꓳ꓾ ꓟꓳꓽ ꓡꓰ ꓓꓳ ꓡꓰ ꓟꓽ ꓙꓳ꓾ ꓫꓵꓻ ꓓꓴ ꓮꓸ ꓫꓵˍ ꓟꓲ ꓟꓽ ꓙꓳ꓾ ꓕꓲ ꓞꓲꓼ ꓕꓲ ꓑ ꓢꓲ ꓒꓽ ꓐꓰ ꓗꓹ ꓛꓲˍ ꓟ ꓗꓴꓷꓼ ꓗꓪ ꓛꓲˍ ꓥ ꓐꓰ ꓢꓲ ꓫꓬ ꓟ ꓡꓰ ꓣꓳ ꓔꓯ ꓕꓱ ꓡꓱ ꓐꓰ ꓕꓱ ꓡꓱ ꓧꓪꓸ ꓛꓲ ꓡ ꓝꓲ ꓢꓲ ꓠꓲ ꓥꓳꓽ ꓬꓯꓼ ꓡꓰ ꓙꓱꓹ ꓬꓲꓼ ꓡ ꓠꓲꓹ ꓫꓵ ꓡ ꓠꓲꓹ ꓟ ꓫꓸ ꓠꓲ ꓠꓬꓲꓸ ꓟꓬꓽ ꓘꓶꓸ ꓠꓲꓹ ꓟ ꓫꓸ ꓙ ꓖꓶ ꓠꓲ ꓦ ꓐ ꓬꓲ ꓖꓳ ꓡꓱ ꓓꓰ ꓠꓲ ꓢꓲꓽ ꓫꓬ ꓟ ꓡꓰ ꓣꓳ ꓔꓯ ꓠꓲꓹ ꓟ ꓗꓴ ꓖꓶˍ ꓟ ꓓꓵꓽ ꓙ ꓛꓲ ꓡ ꓝꓲˍ ꓟ ꓕꓲ ꓫꓵꓽ ꓫꓵꓽ ꓗꓪ ꓢꓲꓽ ꓫꓬ ꓟ ꓦ ꓠꓬ ꓣꓳ ꓐꓱ ꓟꓬꓱꓽ ꓬꓰ ꓢꓴ ꓥ ꓪ꓿ ꓖꓳ ꓡꓱ ꓥ ꓟ ꓑꓶꓸ ꓓꓴ ꓢꓲꓽ ꓫꓬ ꓟ ꓡꓰ ꓠꓲꓹ ꓟ ꓕ ꓖꓶˍ ꓟ ꓠꓲꓹ ꓟ ꓘꓴ ꓖꓶˍ ꓟ ꓔꓯ ꓟꓲꓽ ꓣꓳ ꓧꓪꓸ ꓛꓲ ꓠ ꓗꓹ꓿ ꓮ ꓡꓲ ꓐꓯ ꓠꓬ ꓪꓴ-ꓢ ꓕꓳ ꓶ ꓗꓪ ꓙꓳˍ ꓟ ꓕꓱ ꓕꓲ ꓞꓲꓹ ꓗꓪ ꓕꓱ ꓡꓱ ꓐꓯˍ꓾ ꓕꓱ ꓟ ꓕꓱ ꓡꓱ ꓟ ꓬꓰˍ ꓥꓳ ꓐꓯ ꓠꓬ ꓪꓴ-ꓢ ꓠꓲꓹ ꓒꓴˍ ꓥ꓿ ꓕꓱ ꓟ ꓟꓽ ꓬꓰˍ ꓥꓳ ꓐꓯ ꓠꓬ ꓪꓴ-ꓢ ꓬꓲ ꓟꓽ ꓠꓲꓹ ꓒꓴ ꓟ ꓥ ꓐꓯˍ ꓟ ꓣꓳ ꓟꓯꓸ ꓡꓯꓸ ꓒ ꓟꓽ ꓠꓲꓹ ꓒꓴˍ ꓟ ꓬꓰ-ꓢꓴ ꓟꓽ ꓠꓲꓹ ꓒꓴˍ ꓟ ꓚꓱꓹ ꓬꓲ ꓫꓵꓹ ꓙꓲꓽ ꓗꓪ ꓢꓲꓽ ꓫꓬ ꓟ ꓡꓰ ꓬꓰ-ꓢꓴ ꓐꓱ ꓶ ꓢꓷꓸ ꓙ ꓟꓳ ꓙ ꓢꓲ ꓠꓬꓲ ꓣꓳ ꓔꓯ ꓠꓲꓹ ꓗꓴ ꓟꓬ ꓗꓴ ꓖꓶˍ ꓟ ꓥꓳ꓿ ꓖꓳ ꓡꓱ ꓥ ꓟ ꓪꓴꓸ ꓠꓬꓲ ꓠꓬꓲꓸ ꓟꓲ ꓣꓳ ꓙꓳ ꓥ ꓟꓲ ꓕꓱ ꓡꓱ ꓢꓯꓸ ꓔꓬ ꓥꓳ꓿ ꓠꓲꓹ ꓟ ꓗꓴ ꓖꓶ ꓢꓴ ꓟꓽ ꓙꓳˍ ꓐꓯ ꓣꓳ ꓕꓱ ꓗꓪ ꓡ ꓡ ꓠꓲꓹ ꓟꓽ ꓫꓵ ꓪꓴꓽ ꓧꓶ ꓓꓴˍ ꓓꓰ ꓟꓲꓽ ꓟ ꓠꓴ ꓪꓽ ꓙꓳ ꓮ ꓡꓲ ꓕꓱ ꓠꓯꓸꓼ ꓗꓪ ꓥ ꓟꓲ ꓬꓲ ꓜꓲ ꓐꓰ ꓓꓵꓽ ꓙ ꓠꓬꓲ ꓕꓲ ꓣꓳ ꓪꓽ ꓗꓹ ꓛꓲ ꓫꓵꓻ ꓬꓲ ꓠꓲꓹ ꓟ ꓗꓪ ꓠꓲꓹ ꓟ ꓫꓸ ꓓꓴ ꓕꓲ ꓘꓶꓹ ꓟꓽ ꓙꓳ ꓓꓳ ꓐꓰ ꓠꓴ ꓕꓽ ꓓꓵꓽ ꓙ꓿ ꓮ ꓡꓲ ꓕꓲ ꓣꓳ ꓥ ꓟꓲ ꓠꓲꓹ ꓟ ꓫꓸ ꓓꓴ ꓙꓳ ꓗꓴꓸ ꓥ꓿ ꓞꓳ ꓐꓳ ꓥ ꓟꓲ ꓙꓳˍ ꓥꓳ꓾ ꓞꓳ ꓫꓸ ꓥ ꓟꓲ ꓙꓳˍ ꓥꓳ꓾ ꓜꓽ ꓖꓴ ꓡꓯꓸ ꓥ ꓟꓲ꓾ ꓜꓽ ꓟꓶ ꓡꓯꓸ ꓥ ꓟꓲ꓾ ꓞꓳ ꓟꓳꓽ ꓒ ꓥ ꓟꓲ ꓮꓽ ꓙꓵ ꓡꓱꓸ ꓠꓬ ꓠꓲꓹ ꓟ ꓗꓪ ꓶꓻ ꓡꓲꓽ ꓟꓯꓻ ꓞꓹ ꓢꓴˍ ꓓꓰꓽ ꓥꓳ ꓡꓯ꓿ ꓠꓲꓹ ꓟ ꓟꓽ ꓗꓴꓸ ꓗꓴꓸ ꓖꓶ ꓢꓴ ꓟꓽ ꓙꓳˍ ꓐꓯ ꓣꓳ ꓟꓶꓽ ꓓꓴˍ ꓓꓰꓽ ꓔꓲꓸ ꓥ ꓪ꓿ ꓮ ꓡꓲ ꓥ ꓪ ꓑꓶꓸ ꓓꓴ ꓠꓬꓲꓸ ꓟꓲ ꓣꓳ ꓔꓯ ꓥ ꓟꓲ ꓘꓴ ꓜꓲ ꓞꓳ ꓔꓯ ꓥ ꓟꓲ ꓠꓲꓹ ꓟ ꓗꓴꓸ ꓖꓶ ꓢꓴ ꓠꓬ ꓪꓴ-ꓢ ꓬꓲ ꓦ ꓥꓳ ꓐꓰ ꓮꓽ ꓢꓳ ꓬꓳ-ꓦ ꓕꓳ 16 ꓕꓱ 7 ꓝꓲꓸ ꓗꓪ ꓐꓯ ꓖꓶ ꓡ ꓪ꓿ ꓦꓲ ꓟ ꓕꓲ ꓟ ꓣꓱꓽ ꓙ ꓢꓴ ꓠꓬ ꓬꓲ-ꓢ-ꓦꓲ ꓗꓪ ꓧꓳꓽ ꓛꓲ ꓗꓪ ꓛꓲ ꓧꓳꓽ ꓛꓲ ꓬꓲꓼ ꓙꓬ ꓥ ꓙꓳ꓿ 24 ꓕꓱ 61 ꓝꓲꓸ ꓗꓪ ꓐꓳ ꓔ ꓡꓳ꓿ ꓖꓳ ꓡꓱ ꓠꓬ ꓜꓽ ꓐꓱ ꓘꓹ ꓐꓰ ꓬꓲ ꓔꓯ ꓣꓱꓽ ꓙ ꓢꓴ ꓐꓴ ꓙꓽ ꓖꓶ ꓓꓳ ꓡꓰ ꓠꓬ ꓡꓳꓽ ꓕꓳ ꓜꓶꓽ ꓢꓲ ꓮ-ꓐ-ꓡ-ꓦ ꓬꓲ ꓚꓳ ꓑꓸ ꓐꓴ ꓡꓰ ꓜꓽ ꓐꓱ ꓘꓹ ꓔꓯ ꓧꓳꓽ ꓙꓰˍ ꓡꓳ꓿ ꓖꓳ ꓕꓯ ꓬꓲ-ꓢ ꓠꓬ ꓐꓱ-ꓣꓷ ꓡꓯꓼ ꓧꓹ ꓣꓳ ꓗꓪ ꓐꓰ ꓓꓳ ꓡ ꓢꓲ ꓘꓷ-ꓠ ꓟꓵꓽ ꓖꓳ ꓟꓶꓸ ꓔꓯ ꓟꓳꓸ ꓠꓲ ꓖꓶ ꓟꓵꓽ ꓗꓪ ꓔꓬ ꓡꓳ꓿ 65 ꓝꓲꓸ ꓗꓪ ꓣꓱꓽ ꓙ ꓢꓴ ꓖꓳ ꓕꓲ ꓣꓳ ꓔꓯ ꓦ ꓟꓲ ꓗꓪ ꓣꓳ ꓔꓯ ꓞꓱ ꓡ ꓢꓴ ꓖꓳ ꓕꓲ ꓣꓳ ꓮꓽ ꓟ ꓥ ꓡ ꓐꓰ ꓠ ꓠꓬꓲˍ ꓕꓯ ꓣꓱꓽ ꓙ ꓢꓴ ꓡꓰ ꓥꓪ ꓢꓲ ꓒꓽ ꓥꓳ ꓐꓯ ꓖꓶˍ ꓡꓳ꓿ ꓖꓳ ꓕꓯ ꓜꓽ ꓐꓱ ꓘꓹ ꓠꓬ ꓑꓲꓸ ꓛꓬ ꓣꓴ ꓢꓲ ꓒꓬꓱꓽ ꓟꓬ ꓗꓪ ꓑꓲꓸˍ ꓡꓳ꓿ ꓖꓳ ꓡꓱ ꓠꓬ ꓣꓱꓽ ꓙ ꓢꓴ ꓡꓰ ꓬꓲ ꓬꓰ ꓗꓷ ꓟ ꓮꓽ ꓙꓵ ꓬꓲ-ꓢ ꓔꓯ ꓐꓯ ꓖꓶˍ ꓡꓳ꓿ ꓬꓲ-ꓢ ꓡꓯꓼ ꓒꓯꓹ ꓗꓪ ꓛꓲ ꓗꓪ ꓛꓲ ꓣꓱꓽ ꓙ ꓢꓴ ꓟ ꓠꓲ ꓮꓽ ꓜ ꓚꓳꓹ ꓧꓳꓽ ꓙꓰ ꓢꓲ ꓠꓲ ꓧꓳꓽ ꓛꓲ ꓝꓲ ꓗꓪ ꓛꓲ ꓕꓱ ꓡꓱ ꓬꓰˍ ꓥ ꓐꓰ ꓢꓷꓸ ꓟꓶ ꓓꓻˍ ꓥ꓿ ꓠꓬꓲꓸ ꓟꓲ ꓬꓲ-ꓩꓴ-ꓢꓳ ꓕꓳ ꓶ 4 ꓕꓱ 30 ꓝꓲꓸ ꓗꓪ ꓣꓳ ꓔꓯ ꓐꓯ ꓖꓶ ꓡ ꓕꓯ ꓫꓴꓹ ꓣꓴˍ ꓟ ꓦꓬꓼ ꓠꓬꓲ ꓗꓪ ꓛꓲ ꓫꓴꓹ ꓣꓴˍ ꓟ ꓦꓬꓼ ꓠꓬꓲ ꓐꓯˍ ꓟ ꓠꓽ ꓪꓴ-ꓢ ꓐꓽ ꓡ ꓟꓵ ꓢꓲ ꓡꓱꓼ ꓜꓴ ꓐꓶꓽ ꓡ ꓢꓲ ꓢꓯꓸ ꓡ ꓟ ꓠꓬ ꓫꓴꓹ ꓣꓴˍ ꓟ ꓦꓬꓼ ꓠꓬꓲ ꓥ꓿ ꓑꓶꓸ ꓡꓰˍ ꓟ ꓦꓬꓼ ꓠꓬꓲ ꓢꓯꓸ ꓔꓬ ꓢꓴ ꓠꓬ ꓕꓲ ꓟꓬ ꓞꓲ ꓗꓪ ꓑꓶꓸ ꓡꓰˍ ꓟ ꓳꓸ ꓟ ꓠꓬ ꓫꓴꓹ ꓣꓴˍ ꓟ ꓦꓬꓼ ꓠꓬꓲ꓿ ꓫꓴꓹ ꓣꓴˍ ꓟ ꓦꓬꓼ ꓠꓬꓲ ꓗꓪ ꓛꓲ ꓢꓲꓽ ꓫꓬ ꓟ ꓠꓬ ꓠꓴ ꓠꓯꓸꓼ ꓗꓪ ꓓꓰꓽ ꓜꓰꓽ ꓠꓬꓲꓸ ꓔ ꓟ ꓡꓰ ꓐꓰ ꓔꓳꓹ ꓠꓷꓼ ꓔ ꓢꓲ ꓠꓬꓲ ꓠꓬ ꓬꓰ-ꓢꓴˍ ꓐꓰ ꓝꓴꓲ ꓡꓰ ꓕꓲ ꓠꓬꓲ ꓗꓪ ꓛꓲ ꓬꓰ-ꓢꓴ ꓡꓯ ꓖꓳꓼ ꓗꓪ ꓔꓬ ꓟꓶ ꓕꓲ ꓠꓬꓲ ꓗꓪ ꓛꓲ ꓠꓴ ꓔꓯ ꓖꓳ ꓗꓪ ꓛꓲ ꓧꓳꓽ ꓙ ꓢꓴ ꓢꓲꓽ ꓫꓬ ꓟ ꓥꓳ ꓙꓳ꓿ ꓖꓳ ꓡꓱ ꓥ ꓟ ꓑꓶꓸ ꓓꓴ ꓢꓲꓽ ꓫꓬ ꓟ ꓦ ꓠꓬ ꓣꓳˍ ꓐꓰ ꓢꓲ ꓒꓽ ꓬꓰ-ꓢꓴ ꓕꓲ ꓪꓽ ꓔꓬ ꓕꓲ ꓠꓬꓲ ꓗꓪ ꓛꓲ ꓣꓳ ꓔꓯ ꓧꓳꓽ ꓙ ꓟꓸ ꓙ ꓢꓴ ꓥ ꓠꓬꓲ ꓣꓳ ꓔꓯ ꓧꓳꓽ ꓢꓴ ꓠꓲꓹ ꓟ ꓟꓽ ꓫꓸ ꓡꓰ ꓠꓹ ꓟ ꓮꓽ ꓘꓶꓹ ꓙ ꓟꓳ ꓠ ꓗꓹ ꓥ ꓐꓰ ꓬꓲ-ꓩꓴ-ꓢꓴ ꓕꓳ ꓶ 4 ꓕꓱ 30 ꓝꓲꓸ ꓗꓪ ꓐꓳ ꓔ ꓡꓳ꓿ ꓥ ꓡꓳ꓿ ꓖꓳ ꓟ ꓡꓰ ꓟꓽ ꓞꓲ ꓕꓲ ꓗꓪ ꓗꓴꓸ ꓟ ꓕꓲ ꓟ ꓗꓪ ꓠꓬ ꓕꓱ ꓡꓱ ꓐꓳ ꓔ ꓡꓳ꓿ ꓬꓲ-ꓢ ꓠꓬ ꓮꓽ ꓢꓳ ꓣꓳ ꓵ ꓗꓷ ꓟ ꓐꓱ ꓣꓷ ꓡꓯꓼ ꓧꓹ ꓣꓳ ꓗꓪ ꓡ ꓡꓳ ꓙꓳ꓿ ꓬꓲ ꓥ ꓟꓲ ꓠꓲꓹ ꓟ ꓗꓪ ꓬꓲ-ꓢ ꓔꓯ ꓟꓳꓸ ꓓꓵꓽ ꓙꓽ ꓕꓯ ꓮ ꓬꓲ ꓥ ꓦꓲ ꓢꓲ ꓟ ꓧꓪ ꓬꓰ ꓢꓴ ꓣꓳ ꓟ ꓮ ꓡꓲ ꓔꓳꓸ ꓕꓲ ꓟ ꓧꓪ ꓔꓯ ꓡ ꓡꓰ ꓚꓬꓹ ꓟ ꓠ ꓪꓴꓸ ꓕꓯ ꓬꓲ ꓒꓵꓽ ꓬꓲ ꓒꓴꓽ ꓓꓶꓽ ꓓꓴ ꓖꓶ ꓟꓽ ꓙꓳ꓿ ꓕꓲ ꓣꓳ ꓟ ꓕꓱ ꓙꓱꓽ ꓟ ꓔꓯ ꓔꓱꓹ ꓠꓬꓲ ꓕꓲ ꓟ ꓥꓳ ꓐꓯ ꓓꓴ ꓟꓽ ꓙꓳ꓿ ꓬꓲ ꓖꓶ ꓖꓳ ꓖꓶ ꓟꓽ ꓖꓰ ꓠꓬ ꓬꓲ ꓟꓬ ꓖꓶ ꓟꓽ ꓘꓳ ꓠꓬ ꓟ ꓗꓪ ꓥ ꓥ ꓟꓽ ꓥ ꓙꓳ꓿ ꓪꓽ ꓘꓴ ꓢꓲ ꓬꓲꓼ ꓧꓪꓽ ꓧꓪꓽ ꓔꓯ ꓡꓯꓼ ꓙꓱ ꓢꓲ ꓧꓪꓽ ꓩꓴ ꓡ ꓕꓯ ꓬꓲ-ꓢ ꓠꓽ ꓮ ꓡꓲ ꓓꓵꓽ ꓙ ꓚꓰꓼ ꓥ ꓢꓴ ꓓꓵꓽ ꓙ ꓥ꓿ ꓤ ꓟꓶ ꓓꓲꓽ ꓢꓴ ꓑ ꓖꓰ ꓗꓪ ꓐꓰ ꓡꓰ ꓬꓲ ꓠꓲꓹ ꓟ ꓗꓪ ꓠꓬ ꓮꓽ ꓡ ꓬꓲꓼ ꓟꓶ ꓡꓰ ꓟꓽ ꓟꓶ ꓡꓰ ꓟꓽ ꓢꓷ ꓓꓵꓽ ꓙ ꓓꓵꓽ ꓙ ꓠꓬꓲ ꓥ꓿ ꓮ ꓡꓲ ꓔꓳꓸ ꓫꓵꓽ ꓕꓲ ꓟ ꓧꓪ ꓔꓯ ꓡ ꓥ ꓢꓷ꓾ ꓬꓲ ꓒꓬꓱꓽ ꓡꓰ ꓔ ꓥ ꓢꓷ꓾ ꓐꓲꓽ ꓫꓵꓽ ꓥ ꓢꓷ꓾ ꓟꓽ ꓐꓲꓽ ꓫꓵꓽ ꓥ ꓢꓷ꓾ ꓟꓴ ꓫꓵꓽ ꓥ ꓵ ꓫꓵꓽ ꓥ ꓮ ꓡꓲ ꓫꓵꓽ ꓡꓲ ꓞꓳꓹ ꓟꓽ ꓓꓳ ꓡ꓿ ꓬꓲ ꓥ ꓟꓬꓽ ꓘꓶꓸ ꓓꓵꓽ ꓙ ꓟꓬꓽ ꓔꓬ ꓓꓳ ꓥꓪ꓿ ꓖꓳ ꓡꓱ ꓓꓵꓽ ꓙ ꓟꓬꓽ ꓟ ꓑꓶꓸ ꓓꓴ ꓐꓱ ꓣꓷ ꓡꓯꓼ ꓧꓹ ꓣꓳ ꓗꓪ ꓬꓰ-ꓢ ꓓꓳ ꓡ ꓪ꓿ ꓓꓳ ꓡ ꓢꓲ ꓠꓬꓲ ꓪꓴꓸ ꓗꓪ ꓓꓰ ꓟꓲ ꓖꓶ ꓙꓳ꓿ ꓦ ꓡꓲ ꓡꓲ ꓗꓹ ꓟ ꓗꓪ ꓕꓱ ꓡꓱ ꓐꓰ ꓮꓸ ꓫꓵ ꓮꓸ ꓫꓵ ꓤ ꓪꓴꓸ ꓡꓰ ꓟꓲꓽ ꓦꓲ ꓤ ꓚꓱꓺ ꓠꓲ ꓕꓱ ꓡꓱ ꓟꓲꓽ ꓦꓲ ꓛꓲ ꓛꓲ ꓤ ꓟꓲꓽ ꓦꓲ ꓛꓲ ꓛꓲ ꓤ ꓪꓴꓸ ꓡꓰ ꓛꓬ ꓗꓴꓸ ꓤ ꓛꓬ ꓔ ꓪ ꓡꓰ ꓔꓳꓸ ꓫꓵꓽ ꓟꓲꓽ ꓟꓲ ꓟ ꓖꓪ ꓖꓱ ꓡꓰ ꓦ ꓓꓹ ꓓ ꓟꓲꓽ ꓦꓲ ꓑꓲ ꓢꓲ ꓤ ꓒꓬꓹ ꓤ ꓪꓴꓸ ꓡꓰ ꓒꓬꓹ ꓟ ꓡꓰ ꓐꓰ ꓔ ꓟ ꓗꓪ ꓬꓲ-ꓢ ꓖꓳ ꓗꓪ ꓡ ꓔꓬ ꓥ ꓙꓳ꓿ ꓡ ꓢꓲ ꓕꓲ ꓠꓬ ꓕꓯ ꓜꓽ ꓐꓱ ꓘꓹ ꓐꓰ ꓣꓱꓽ ꓙ ꓢꓴ ꓥ ꓟꓲ ꓖꓳ ꓗꓪ ꓔꓳꓹ ꓜꓳꓽ ꓡꓰ ꓪ꓿ ꓔꓳꓹ ꓜꓳꓽ ꓡꓰ ꓕꓯ ꓮ ꓡꓲ ꓗꓹ ꓠꓬꓲꓸ ꓟꓲ ꓖꓳ ꓗꓪ ꓜꓽ ꓖꓴ ꓡꓰ ꓕꓲ ꓟ ꓙꓲ ꓚꓪ ꓢꓴ ꓟ ꓠꓽ ꓮ ꓡꓲ ꓟ ꓥ ꓢꓷ ꓐꓯ ꓔ꓿ ꓳꓸ ꓟ ꓠꓬ ꓥꓪ ꓢꓲ ꓒꓽ ꓥꓳ꓿ ꓠꓴ ꓠꓲꓹ ꓒꓴ ꓔ ꓢꓴ ꓟ ꓖꓳ ꓕꓲ ꓣꓳ ꓥꓳ ꓐꓰ ꓜꓽ ꓐꓱ ꓘꓹ ꓔꓯ ꓐꓯ ꓖꓶ꓿ ꓖꓳ ꓕꓯ ꓜꓽ ꓐꓱ ꓘꓹ ꓠꓬ ꓮꓸ ꓟꓴꓽ ꓗꓪ ꓐꓰ ꓬꓯꓼ ꓡ ꓢꓲ ꓒꓬꓱꓽ ꓟꓬ ꓗꓪ ꓟꓶ ꓛꓬ ꓒꓴ ꓒꓴ ꓟ ꓠꓲ ꓕꓱ ꓡꓱ ꓐꓰ ꓑꓲꓸ ꓩ ꓥ꓿ ꓑꓲꓸ ꓢꓲ ꓠꓲ ꓬꓲ-ꓢ ꓐꓰ ꓜꓲ ꓡꓯꓽ ꓘꓳ ꓥꓳ꓿ ꓠꓬꓲꓸ ꓟꓲꓽ ꓣꓳ ꓘꓴ ꓜꓲ ꓞꓳ ꓔꓯ ꓥ ꓟꓲ ꓕꓲ ꓠꓬꓲ ꓙꓳˍ ꓠꓬ ꓬꓰ-ꓢꓴ ꓧꓳꓽ ꓡ꓿ ꓬꓰ-ꓢꓴ ꓧꓳꓽ ꓡ ꓟ ꓠꓬ 1 ꓕꓲ-ꓢ-ꓡꓳ-ꓠꓲ-ꓬ ꓕꓳ 4 ꓕꓱ 16 17 ꓝꓲꓸ ꓗꓪ ꓐꓳ ꓔ ꓡꓳ꓿ ꓮ ꓡꓲꓳ ꓐꓯ ꓠꓬ ꓢꓲ ꓒꓽ ꓬꓲ ꓚꓲ ꓛꓬ ꓢꓯꓼ ꓓꓽ ꓟ ꓡꓰ ꓕꓳ ꓪꓽ ꓖꓶ ꓢꓲ ꓟꓴꓽ ꓗꓪ ꓝꓲ ꓓꓴ ꓓꓽ ꓟ ꓘꓴ ꓠꓬꓲ ꓪꓴ-ꓢ ꓐꓽ ꓡ ꓟꓶ ꓠꓬꓲ ꓟꓴꓽ ꓗꓪ ꓗꓪ ꓐꓰ ꓬꓯꓼ ꓡ ꓥꓳ꓿ ꓖꓳ ꓡꓱ ꓠꓬ ꓙꓲ-ꓢꓴ ꓠꓯꓸꓼ ꓗꓪ ꓫꓵꓻ ꓢꓴ ꓧꓶꓸ ꓕꓯ ꓢꓯꓸ ꓬꓲꓼ ꓡ ꓥꓳ꓿ ꓖꓳ ꓕꓯ ꓢꓯꓸ ꓔꓬ ꓢꓰꓽ ꓢꓴ ꓣꓳꓽ ꓠꓬ ꓬꓲ ꓪꓽ ꓐꓰ ꓕꓲ ꓛꓳ ꓟꓵꓽ ꓪꓴꓽ ꓗꓪ ꓢꓲ ꓒꓽ ꓐꓰ ꓙꓲ ꓡꓯꓽ ꓘꓳ ꓠꓹ ꓟ ꓟꓴ ꓗꓴꓸ ꓗꓪ ꓛꓲ ꓓꓯ ꓙꓰˍ ꓥꓳ꓿ ꓖꓳ ꓡꓱ ꓢꓲ ꓣꓳꓽ ꓠꓬ ꓕꓲ ꓞꓲꓼ ꓕꓲ ꓑ ꓢꓲ ꓒꓽ ꓐꓰ ꓕꓲ ꓪꓺꓼ ꓔꓬ ꓥꓳ꓿ ꓪꓴ-ꓢ ꓦꓲ ꓗꓪ ꓐꓰ ꓟꓴꓽ ꓗꓪ ꓙꓵꓽ ꓠꓬꓲꓸ ꓕꓲ ꓗꓪ ꓐꓰ ꓬꓰ-ꓢꓴ ꓓꓳ ꓡ ꓪ꓿ ꓬꓲ-ꓢ ꓠꓬ ꓮ-ꓐ-ꓡ-ꓦ ꓦꓲ ꓗꓪ ꓐꓰ ꓓꓳ ꓡ ꓢꓲ ꓐꓱ ꓣꓷ ꓡꓯꓼ ꓧꓹ ꓣꓳ ꓗꓪ ꓜꓽ ꓐꓱ ꓘꓹ ꓔꓯ ꓞꓱ ꓡ ꓪ꓿ ꓠꓬꓲꓸ ꓟꓲꓽ ꓬꓰ-ꓢꓴ ꓢꓲ ꓒꓽ ꓠꓬ ꓬꓲ ꓟꓯꓸ ꓡꓰ ꓟ ꓘꓴ ꓜꓲ ꓞꓳ ꓔꓯ ꓞꓱ ꓣꓳ ꓠꓹ ꓟ ꓠꓬ ꓟꓵꓽ ꓪꓴꓽ ꓗꓪ 1 ꓕꓲ-ꓢ-ꓡꓳ-ꓠꓲ-ꓬ ꓕꓳ 4 ꓕꓱ 16 17 ꓝꓲꓸ ꓗꓪ ꓐꓯ ꓠꓬ ꓟꓵꓽ ꓪꓴꓽ ꓗꓪ ꓢꓲ ꓒꓽ ꓬꓲ ꓚꓲ ꓛꓬ ꓢꓯꓼ ꓓꓽ ꓟ ꓡꓰ ꓘꓴ ꓠꓬꓲ ꓠꓴ ꓜꓳ ꓟꓴꓽ ꓖꓴ ꓟ ꓙꓲ ꓙꓲ ꓒꓵꓽ ꓡ ꓡꓰ ꓠꓲꓽ ꓟ ꓡꓰ ꓡ ꓡ ꓓꓳ ꓡ ꓥ꓿ ꓟꓴꓽ ꓗꓪ ꓟꓲ ꓠꓯ ꓚꓰꓼ ꓢꓴ ꓟꓴꓽ ꓖꓴ ꓔꓯ ꓚꓰꓼ ꓢꓴ ꓬꓰ-ꓢꓴ ꓬꓲ ꓢꓯꓼ ꓟ ꓢꓯꓼ ꓓꓽ ꓟ ꓘꓴ ꓡ ꓕꓽ ꓮ ꓡꓲ ꓛꓲ ꓗ ꓡ ꓡꓰ ꓣꓳ ꓖꓶ ꓟꓽ ꓔꓳꓹ ꓜꓳꓽ ꓬꓰ ꓠꓲ ꓥ ꓚꓬꓹ ꓚꓬꓹ ꓘꓴ ꓟꓽ ꓥ꓿ ꓟꓴꓽ ꓗꓪ ꓝꓲ ꓓꓴ ꓓꓽ ꓟ ꓘꓴ ꓠꓬꓲ ꓪꓴ-ꓢ ꓬꓲ ꓐꓽ ꓡ ꓟꓶ ꓠꓬꓲ ꓐꓯ ꓓꓽ ꓠꓽ ꓪꓴ-ꓢ ꓡꓰ ꓘꓴ ꓬꓰ-ꓢꓴ ꓡꓰ ꓘꓴ ꓕꓱ ꓡꓱ ꓫꓵꓽ ꓟꓵꓽ ꓐꓵ ꓟꓵꓽ ꓐꓵ ꓠꓲ ꓞꓳ ꓤ ꓠꓽ ꓠꓲꓹ ꓟ ꓡꓰ ꓠꓲ ꓮ ꓗꓪ ꓓꓳ ꓕꓶꓻ ꓬꓯꓼ ꓡꓰ ꓚꓬꓹ ꓟꓽ ꓠ ꓗꓪ ꓛꓲ ꓮꓽ ꓠꓱ ꓕꓽ ꓢꓲ ꓠ ꓪꓽ ꓚꓲ ꓗꓪ ꓪꓴ-ꓢ ꓟꓳꓸ ꓖꓶ ꓡ ꓕꓯ ꓟꓴꓽ ꓖꓴ ꓑꓵꓹ ꓠꓬꓲ ꓟꓲꓽ ꓐꓲꓽ ꓜꓰꓽ ꓠꓬꓲ ꓕꓳ ꓥꓳꓽ ꓕꓳ ꓠꓲ ꓕꓱ ꓡꓱ ꓗ ꓡ ꓕꓯ ꓠꓬ ꓪꓽ ꓢꓶꓽ ꓦ ꓡꓰ ꓗ ꓡ ꓕꓯ ꓬꓲ-ꓢꓷ-ꓡꓰ ꓡ ꓞꓳ ꓐꓴ ꓠꓽ ꓠꓸ ꓑꓳ ꓞꓲꓽ ꓡꓰ ꓠꓲ ꓠꓲꓹ ꓟ ꓪ ꓓꓵ ꓓꓵ ꓓꓳ ꓡ ꓢꓲ ꓠꓲ ꓟꓳ-ꓫꓲꓳ ꓪꓴ-ꓢ ꓕꓽ ꓫꓸ ꓕꓱ ꓡ ꓝꓲ ꓥꓪ ꓠꓴꓽ ꓔꓳꓹ ꓟꓽ ꓓꓳ ꓫꓵꓻ ꓡ ꓪ꓿ ꓪꓴꓸ ꓡꓯꓼ ꓟ ꓡꓰ ꓪꓴꓸ ꓡꓰ ꓐꓯˍ꓿ ꓖꓳ ꓡꓱ ꓥ ꓟꓲ ꓠꓬꓲꓸ ꓟꓲ ꓘꓴ ꓣꓴ ꓞꓳ ꓔꓯ ꓛꓵꓽ ꓓꓯ ꓙꓰˍ ꓟ ꓦꓬꓼ ꓠꓬꓲ ꓠꓯꓸꓼ ꓗꓪ ꓢꓲ ꓒꓽ ꓬꓰ-ꓢꓴ ꓠꓬ ꓟꓵꓽ ꓪꓴꓽ ꓗꓪ ꓐꓰ ꓣꓳ ꓔꓯ ꓘꓴ ꓡ ꓕꓽ ꓠꓽ ꓬꓰ-ꓢꓴ ꓡꓰ ꓢꓯꓼ ꓓꓽ ꓟ ꓘꓴ ꓟꓴꓽ ꓗꓪ ꓝꓲ ꓓꓴ ꓡꓰ ꓐꓽ ꓡ ꓓꓽ ꓟ ꓟꓵ ꓪꓴ-ꓢ ꓬꓲ ꓥ ꓟꓲ ꓟꓶ ꓢꓲ ꓠꓲ ꓘꓴ ꓡ ꓕꓽ ꓠꓽ ꓕꓲ ꓟꓲ ꓛꓬ ꓟ ꓡ ꓡ꓿ ꓮ ꓠꓯ ꓪꓴꓸ ꓕꓲ ꓑꓹ ꓗꓪ ꓐꓲ-ꓓꓲ-ꓳ ꓟ ꓓꓶꓽ ꓦ ꓚꓰꓼ ꓐꓯ꓿ ꓮ ꓡꓲ ꓛꓲ ꓗ ꓡ ꓬꓲ ꓚꓬꓹ ꓟ ꓠꓽ ꓞꓳ ꓤ ꓡꓰ ꓬꓲ ꓪꓽ ꓫꓵꓽ ꓟꓽ ꓥ꓿ ꓙꓲ-ꓢꓴ ꓪꓴ-ꓢ ꓡꓰ ꓬꓰ ꓕꓽ ꓠꓽ ꓓꓵꓽ ꓙ ꓟꓶ ꓟꓶ ꓮ ꓓꓴ ꓡꓰ ꓮ ꓖꓴ ꓟꓽ ꓓ ꓗꓪ ꓛꓲ ꓕꓱ ꓡꓱ ꓒꓬꓱꓼ ꓡ꓿ ꓠꓬꓲꓸ ꓟꓲ ꓠꓴ ꓔꓯ ꓥꓪ ꓔꓯ ꓣꓴ ꓡ ꓔꓯ ꓕꓱ ꓡꓱ ꓣꓴ ꓡ ꓫꓵꓽ꓿ ꓮ ꓡꓲ ꓥ ꓪ ꓑꓶꓸ ꓓꓴ ꓣꓳ ꓟꓯꓸ ꓡꓰ ꓒ ꓢꓲ ꓒꓽ ꓬꓰ-ꓢꓴ ꓕꓱ ꓟ ꓠꓬ ꓮ ꓠꓯ ꓟꓯꓸ ꓡꓰ ꓒ ꓐꓰ ꓟꓯꓸ ꓡꓰ ꓟ ꓐꓯ ꓕꓽ ꓠꓽ ꓕꓲ ꓧꓪꓹ ꓕꓲ ꓧꓪꓹ ꓓꓵꓽ ꓙ ꓗꓹ ꓕꓽ ꓮꓽ ꓟꓬꓹ ꓫꓵꓽ ꓓꓵꓽ ꓙ ꓓꓴ ꓙꓳ꓿ ꓜꓽ ꓖꓴ ꓜꓽ ꓡꓯ ꓠꓴ ꓪꓽ ꓠꓽ ꓠꓴ ꓪꓽ ꓢꓯꓸ ꓪꓴꓸ ꓡꓰ ꓟꓽ ꓔ ꓐꓷˍ꓿ ꓬꓲ ꓪꓴꓸ ꓕꓽ ꓡꓯꓼ ꓒꓯꓹ ꓝꓸ ꓔ ꓓꓴ ꓪꓴꓽ ꓧꓶ ꓕꓲ ꓠꓬꓲꓽ ꓠꓽ ꓛꓲ ꓟ ꓠꓽ ꓠꓽ ꓡꓰ ꓕꓲ ꓙꓵꓹ ꓡ ꓟꓽ ꓟꓳꓻ ꓖꓶ ꓠꓲ ꓕꓲ ꓠꓬꓲ ꓟꓽ ꓟꓳꓻ ꓪ ꓡꓰ ꓐꓯ ꓠꓲ ꓪꓴꓸ ꓡꓰ ꓮ ꓡꓲ ꓗꓹ ꓡꓰ ꓡꓯ꓿ ꓠꓴ ꓪꓽ ꓔꓯ ꓪꓴꓸ ꓡꓰ ꓟꓽ ꓔ ꓫꓬꓹ ꓮ ꓖꓶ ꓔ ꓐꓷ꓿ ꓪꓴꓸ ꓔ ꓕꓽ ꓪꓴꓸ ꓠꓬꓲ ꓠꓲꓹ ꓠꓵ ꓢꓲ ꓥ ꓟꓽ ꓟꓳꓻ ꓟꓽ ꓓ ꓗꓷ ꓡꓰ ꓠꓲꓹ ꓟ ꓗꓪ ꓡꓰ ꓗꓹ ꓛꓲ ꓠꓲꓹ ꓡꓰ ꓫꓵꓽ ꓡꓳ ꓬꓰ ꓠꓯ ꓥ ꓗꓹ ꓛꓲ ꓠꓲꓹ ꓟ ꓢ ꓠꓬꓲ꓿ ꓪꓴꓸ ꓔ ꓮ ꓡꓲ ꓟ ꓡꓰ ꓠꓲꓹ ꓟ ꓫꓸ ꓗꓴ ꓐꓯ ꓡꓯꓽ ꓘꓳ ꓓꓳ ꓟꓽ ꓙꓳ ꓢꓲ ꓥ ꓠꓴ ꓖꓶ ꓙꓲˍ ꓟ ꓓꓰꓽ ꓥ ꓖꓶ ꓙꓲˍ ꓟ ꓓꓰꓽ ꓔꓲ ꓟꓸ ꓧꓳ ꓠꓬꓲ ꓣꓱꓽ ꓢꓯꓼ ꓠꓲ ꓪꓴꓸ ꓔ ꓚꓰꓼ ꓐꓷ꓿ ꓪꓴꓸ ꓕꓽ ꓠꓬꓲꓸ ꓟꓲ ꓬꓰ-ꓢꓴ ꓠꓽ ꓠꓴ ꓕꓲ ꓙꓶꓻ ꓟ ꓠꓴ ꓔꓯ ꓠꓲꓹ ꓠꓵ ꓫꓵꓽ ꓟꓽ ꓥ꓿ ꓞꓳ ꓤ ꓠꓵ ꓠꓲꓹ ꓡꓰ ꓐꓰ ꓟꓲ ꓟꓽ ꓗꓹ꓿ ꓬꓰ-ꓢꓴ ꓠꓵ ꓠꓲꓹ ꓕꓱ ꓟ ꓠꓽ ꓫꓵꓻ ꓘꓽ ꓘꓽ ꓗꓪ ꓛꓲ ꓢꓯꓸ ꓟꓬ ꓖꓶ ꓗꓪ ꓛꓲ ꓕꓲ ꓫꓵꓽ ꓔꓯ ꓕꓲ ꓡꓰ ꓪꓴꓻ ꓡꓯꓽ ꓘꓳ ꓢꓲ ꓔ ꓪꓽ ꓕꓽ ꓠꓽ ꓠꓯ ꓟꓴꓽ ꓗꓪ ꓢ ꓔꓱꓹ ꓡꓲ ꓔꓱꓹ ꓥꓪꓽ ꓔꓱꓹ ꓖꓶ ꓐꓯ ꓗꓷ ꓟꓽ ꓓ꓿ ꓗꓹ ꓛꓲ ꓟ ꓠꓽ ꓠꓴ ꓠꓽ ꓗꓷ ꓠꓲꓹ ꓟ ꓢ ꓟ ꓠꓽ ꓗꓷ ꓮ ꓡꓲ ꓗꓷ ꓕꓱ ꓟ ꓠꓽ ꓠꓯ ꓗꓷ ꓢꓯꓸ ꓟꓬ ꓖꓶ ꓗꓪ ꓛꓲ ꓠꓴ ꓔꓯ ꓥꓪ ꓔꓯ ꓕꓱ ꓡꓱ ꓠꓲꓹ ꓠꓵ ꓫꓵꓽ ꓕꓱ ꓠꓬ ꓛꓲ ꓠꓵ ꓠꓲꓹ ꓙꓳ ꓫꓵꓽ ꓪꓴ-ꓢ ꓦꓲ ꓗꓪ ꓟꓴꓽ ꓟꓽ ꓗꓴꓸ ꓫꓵꓽ ꓟꓽ ꓗꓴꓸ ꓟ ꓗꓪ ꓮ ꓠꓹ ꓪꓴꓸ ꓗꓪ ꓛꓲ ꓠꓽ ꓠꓽ ꓠꓯ ꓮ ꓠꓹ ꓗꓹ ꓛꓲ ꓓꓴ ꓟ ꓠꓽ ꓬꓲ ꓗꓲ ꓡꓴ ꓞꓰꓻ ꓠꓬ ꓮ ꓡꓲ ꓞꓰꓻ ꓓꓴ ꓡꓰ ꓚꓬꓹ ꓟꓽ ꓠꓽ ꓪꓴꓸ ꓕꓲ ꓠꓬꓲ ꓑꓲꓽ ꓬꓰ ꓕꓽ ꓠꓽ ꓠꓴ ꓟꓲ ꓥꓪ ꓟꓲ ꓠꓲꓹ ꓟ ꓢ ꓟ ꓠꓲꓹ ꓟ ꓗꓹ ꓛꓲ ꓟ ꓮ ꓠꓽ ꓟꓲ ꓠꓯ ꓗꓪ ꓠꓲꓹ ꓫꓵ ꓠꓲꓹ ꓥꓪ ꓕꓲ ꓠꓬ ꓫꓸ ꓙꓽ ꓓꓴ ꓥꓪ ꓔꓯ ꓕꓲ ꓡꓰ ꓕꓲ ꓠꓬ ꓫꓵꓽ ꓔꓳꓹ ꓜꓳꓽ ꓓꓴ ꓕꓲ ꓟꓬ ꓫꓵꓽ ꓔ ꓓꓴ ꓧꓶꓻ ꓩꓴ ꓕꓲ ꓩꓴ ꓪꓴꓽ ꓡꓰ ꓚꓬꓹ ꓟꓽ ꓓꓳ ꓡ꓿ ꓗꓹ ꓛꓲ ꓬꓯꓼ ꓜꓲ ꓢꓲ ꓠꓲ ꓕꓱ ꓡꓱ ꓔꓳꓸ ꓫꓵꓽ ꓣꓳ ꓟꓯꓸ ꓒ ꓦꓲ ꓗꓪ ꓛꓲ ꓕꓯ ꓕꓱ ꓠꓬꓲ ꓛꓲ ꓗꓹ ꓛꓲ ꓠꓽ ꓔ ꓟ ꓑꓶꓸ ꓓꓴ ꓬꓲꓼ ꓤ ꓠꓬꓲ ꓤ ꓐꓴ ꓢ ꓤ ꓢ ꓟ ꓐꓴ ꓮ ꓟꓶ ꓣꓳ ꓦꓬꓼ ꓙꓳ ꓠꓬꓲ ꓙꓳ ꓕꓯ ꓣꓳ ꓮꓽ ꓘꓶꓻ ꓧꓪꓸ ꓛꓲ ꓡꓯ꓿ ꓶꓻ ꓥꓪ ꓐꓰ ꓬꓲ ꓑꓲ ꓮꓽ ꓠꓱ ꓗꓪ ꓠꓬ ꓬꓲ-ꓢ ꓠꓬ ꓬꓰ-ꓢꓴ ꓔꓯ ꓔꓯꓹ ꓜꓽ ꓐꓱ ꓘꓹ ꓥꓳ ꓐꓯ ꓠꓬ ꓠꓬꓲꓸ ꓟꓲ ꓠꓴ ꓣꓳ ꓪꓽ ꓙꓵꓻ ꓢꓴ ꓔꓯ ꓔꓯꓺ ꓔꓬ ꓖꓳ ꓡꓱ ꓥ ꓟ ꓑꓶꓸ ꓓꓴ ꓠꓴ ꓔꓯˍ ꓟꓲ ꓞꓲ ꓠꓬꓲ ꓛꓲ ꓠꓬꓹ ꓗꓸ ꓢꓲꓽ ꓐꓴ ꓠꓬꓹ ꓗꓸ ꓢꓲꓽ ꓐꓯ ꓕꓯ ꓗꓷꓹ ꓶ ꓡꓰ ꓝꓲ ꓬꓰ-ꓢꓴˍ ꓐꓰ ꓕꓲ ꓡꓰˍ ꓟ ꓗꓪ ꓗꓷꓹ ꓶ ꓡꓰ ꓝꓲ ꓗꓷꓹ ꓶ ꓡꓰ ꓝꓲ ꓐꓯˍ ꓟ ꓡꓰ ꓐꓰ ꓗꓹ꓿ ꓖꓳ ꓡꓱ ꓗꓹ ꓟ ꓑꓶꓸ ꓓꓴ ꓣꓳ ꓢꓯꓸ ꓔꓬ ꓟ ꓜꓴ ꓦꓬꓼ ꓠꓬꓲ ꓗꓪ ꓥꓪ ꓔꓯ ꓢꓯꓼ ꓟꓬ ꓖꓶ ꓗꓪ ꓛꓲ ꓠꓲꓹ ꓠꓵ ꓢꓴ ꓥꓪ ꓟꓯꓸ ꓡꓯꓸ ꓒ ꓬꓰ-ꓢꓴ ꓕꓱ ꓟ ꓠꓽ ꓕꓱ ꓡꓱ ꓫꓵꓽ ꓬꓲ ꓦꓲ ꓗꓪ ꓕꓲ ꓞꓲꓼ ꓕꓲ ꓑ ꓔꓬ ꓪ ꓡꓰ ꓕꓯ ꓠꓽ ꓮ ꓠꓬꓲ ꓕꓲ ꓗꓹ ꓛꓲˍ ꓟꓲ ꓖꓳ ꓗꓪ ꓠꓯ ꓥꓪ ꓟꓽ ꓛꓲ ꓠꓲ ꓟꓽ ꓓ ꓮ ꓡꓲ ꓖꓶ ꓖꓳ ꓗꓪ ꓛꓲ ꓠꓹ ꓟ ꓐꓱ ꓶ ꓠꓽ ꓮ ꓫꓵ ꓔꓳ ꓡꓰ ꓔꓳ ꓜꓳ ꓪꓴꓸ ꓓꓻ ꓫꓵ ꓔꓯ ꓡꓲ ꓗꓹ ꓬꓲ ꓗꓹ ꓥꓪ ꓢꓲ ꓒꓽ ꓥꓪ ꓪꓴ-ꓢ ꓬꓲ ꓠꓲꓹ ꓒ ꓟ ꓚꓱꓹ ꓗꓪ ꓓꓰ ꓥꓪ ꓜꓶ ꓥꓪ ꓦꓬꓼ ꓠꓬꓲ ꓗꓪ ꓠꓽ ꓕꓲ ꓕꓲ ꓢꓯꓼ ꓕꓵꓼ ꓓꓴ ꓥꓳ꓿ ꓥꓪ ꓐ ꓡ ꓡꓰ ꓛꓲ ꓪꓴ-ꓢ ꓠꓲꓹ ꓒ ꓟ ꓟꓲꓽ ꓗꓪ ꓬꓲ ꓢꓶꓽˍ ꓟꓲ ꓓꓱꓼ ꓓꓴ ꓥꓳ꓿ ꓕꓱ ꓡꓱ ꓐꓰ ꓠꓬꓲꓸ ꓟꓲ ꓣꓳ ꓔꓯ ꓟꓲ ꓠꓯ ꓗꓪ ꓜꓶꓻ ꓙꓳ ꓟꓯꓻ ꓙꓳ ꓢꓲ ꓢꓯꓸ ꓔꓬ ꓝꓲˍ ꓟ ꓠꓬ ꓬꓰ-ꓢꓴ ꓣꓳ ꓔꓯ ꓠꓲꓹ ꓠꓵ ꓡ ꓠꓹ ꓪꓴꓸ ꓡꓰ ꓣꓳ ꓐꓲ ꓫꓬꓹ ꓠꓹ ꓟ ꓠꓯꓸ ꓥ ꓐꓲ ꓫꓬꓹ ꓠꓹ ꓟ ꓕꓲ ꓣꓳ ꓚꓬ ꓥ꓿ ꓟꓯꓸ ꓡꓰ ꓟꓽ ꓟ ꓧꓳꓽ ꓔ ꓢꓲ ꓠꓲ ꓗꓪ ꓐꓴ ꓞꓶꓽ ꓡꓰ ꓡꓯꓼ ꓟꓲ ꓔꓯ ꓢꓲ ꓖꓪꓽ ꓠꓬꓲ ꓛꓲ ꓠꓲ ꓡꓰ ꓡꓯꓼ ꓶꓸ ꓮ ꓙꓳ ꓬꓳ-ꓠ ꓟꓴꓽ ꓪ ꓡꓰ ꓐꓯ ꓠꓲ ꓡꓯꓽ ꓘꓳ ꓡꓯꓼ ꓶꓸ ꓑ ꓢꓲ ꓠꓲ ꓓꓵꓽ ꓠꓬꓲ ꓬꓲ ꓔ ꓐꓯ ꓟꓯꓸ ꓡꓰ ꓒ ꓟꓴ ꓕꓽ ꓡꓰ ꓗ ꓡ ꓠꓹ ꓮ ꓐꓶ ꓥ ꓦꓲ ꓢꓲ ꓟ ꓠꓴ ꓟ ꓪꓴꓸ ꓠꓴ ꓪꓽ ꓔꓯ ꓟꓽ ꓐꓲ ꓫꓵ ꓕꓲ ꓟꓽ ꓛꓵꓽˍ ꓐꓰ ꓗ ꓡꓰ ꓥꓳ꓿ ꓠꓬꓲꓸ ꓟꓲ ꓬꓰ-ꓢꓴ ꓥ ꓟꓲ ꓣꓳ ꓔꓯ ꓟꓲ ꓠꓯ ꓗꓪ ꓣꓳ ꓔꓯ ꓜꓶꓻ ꓕꓱ ꓡꓱ ꓙꓳ ꓝꓲ ꓢꓲ ꓢꓯꓸ ꓔꓬ ꓝꓲˍ ꓟ ꓠꓽ ꓬꓰ-ꓢꓴ ꓗꓹ ꓛꓲ ꓠꓽ ꓬꓰ-ꓢꓴ ꓡꓳꓸ ꓐꓲ ꓠꓽ ꓬꓲ ꓐꓲ ꓫꓬꓹ ꓤ ꓝꓲ ꓠꓹ ꓟ ꓮ ꓗꓪ ꓥ ꓟꓲ ꓠꓽ ꓓꓴ ꓟꓽ ꓙꓳ ꓡꓳꓸ ꓐꓲ ꓐꓲ ꓪꓵꓹ ꓡꓱ ꓡꓱ ꓜꓽ ꓟꓴ ꓠꓹ ꓟ ꓮ ꓣꓳ ꓤ ꓬꓲ ꓫꓵꓽ ꓗꓪ ꓐꓰ ꓟꓽ ꓫꓬꓹ ꓟꓽ ꓙꓵꓽ ꓞꓲ ꓒꓴ ꓡꓰ ꓠꓹ ꓟ ꓐꓬꓱꓽ ꓠꓴ ꓐꓰ ꓥꓪ ꓔꓯ ꓢꓯꓸ ꓔꓬ ꓝꓲ꓿ ꓪꓰ ꓠꓬꓲ ꓣꓳ ꓠꓬ ꓮ ꓡꓲ ꓥ ꓟꓲ ꓥꓪ ꓟꓯꓸ ꓡꓯꓸ ꓒ ꓗꓹ ꓛꓲ ꓠꓽ ꓥꓪ ꓢꓲ ꓒꓽ ꓠꓲꓹ ꓒꓴ ꓠꓹ ꓟ ꓠꓯ ꓮ ꓔꓯ ꓥ ꓟꓲ ꓬꓲꓼ ꓔ ꓡꓰ ꓗꓪ ꓓꓵꓽ ꓙ ꓔꓳ ꓡ ꓡꓰ ꓗꓪ ꓓꓵꓽ ꓙ ꓪꓴꓸ ꓘꓪ ꓠꓲ ꓕꓲ ꓕꓲ-ꓢ-ꓡꓳ-ꓠꓲ-ꓬ ꓕꓳ 5 ꓕꓱ 17 ꓝꓲꓸ ꓗꓪ ꓟꓽ ꓠꓽ ꓠꓽ ꓪꓽ ꓘꓴ ꓐꓯˍ ꓟ ꓠꓬ ꓖꓳ ꓟ ꓪꓴꓸ ꓠꓬꓲ ꓐꓯ ꓔꓬ ꓥꓳ꓿ ꓬꓰ-ꓢꓴ ꓔꓯ ꓡꓰ ꓮꓸ ꓔꓳꓸ ꓙ ꓚꓰꓽ ꓟ ꓝꓸ ꓔ ꓟ ꓡꓰ ꓕꓲ ꓝꓸ ꓦ ꓢꓲ ꓠꓲ ꓮ ꓠꓯ ꓕꓲ ꓑꓹ ꓕꓲ ꓡꓰ ꓠꓬꓲ ꓔꓬ ꓤ ꓬꓰ-ꓢꓴ ꓬꓲ ꓥꓪ ꓔꓯ ꓮ ꓡꓲ ꓐꓯ ꓥ ꓢꓶ ꓥꓪ ꓕꓲ ꓡꓰ ꓫꓸ ꓕꓱ ꓔꓯ ꓠꓬ ꓬꓲ ꓥꓪ ꓔꓯ ꓮ ꓡꓲ ꓟꓳꓻ ꓥ ꓢꓶ ꓐꓯˍ ꓟ ꓜꓶꓸ ꓜꓶꓸ ꓠꓬꓲ ꓓꓵꓽ ꓙ ꓠꓹ ꓟ ꓐꓱ ꓣꓳ ꓔꓯ ꓢꓯꓸ ꓔꓬ ꓝꓲˍ ꓥ꓿ ꓖꓳ ꓕꓯ ꓠꓬ ꓠꓴ ꓣꓳ ꓠꓬꓲ ꓗꓪ ꓛꓲ ꓕꓲ ꓠꓬꓲ ꓟ ꓠꓽ ꓗꓹ ꓛꓲˍ ꓟ ꓠꓬ ꓡꓲ ꓐꓯ ꓟꓽ ꓠ ꓪ꓾ ꓟꓷꓽ ꓠꓷꓹ ꓗꓷ ꓕꓱ ꓟꓽ ꓠ ꓕꓱ ꓡꓱ ꓥꓳ꓿ ꓖꓳ ꓡꓱ ꓥ ꓪ ꓑꓶꓸ ꓓꓴ ꓠꓬꓲꓸ ꓟꓲ ꓟꓳꓼ ꓡꓳ ꓗꓪ ꓙꓻ ꓡꓯꓽ ꓘꓳ ꓗꓷ ꓟ ꓠꓬ ꓬꓲ ꓶꓻ ꓥꓪ ꓐꓰ ꓬꓲ ꓑꓲ ꓚꓵ ꓮ-ꓐ-ꓡ-ꓦ ꓬꓲ ꓤ ꓬꓲ-ꓢ ꓣꓱꓽ ꓙ ꓢꓴ ꓪꓴ ꓐꓹ ꓐ ꓪꓴ-ꓢ ꓐꓰ ꓬꓰ-ꓢꓴ ꓘꓴ ꓜꓲ ꓞꓳ ꓤ ꓐꓱ ꓘꓹ ꓬꓲ ꓖꓳ ꓡꓱ ꓔꓯꓺ ꓓꓴ ꓗꓪ ꓐꓰ ꓣꓳ ꓕꓱ ꓡꓱ ꓚꓵꓸ ꓔ ꓢꓲ ꓠꓲ ꓣꓳ ꓜꓶꓻ ꓦꓬꓼ ꓠꓬꓲ ꓗꓪ ꓥ ꓟꓲ ꓕꓽ ꓟꓲ ꓡꓰ ꓝꓲ꓿ ꓤ ꓐꓱ ꓘꓹ ꓐꓱ ꓶ ꓥ ꓟꓲ ꓕꓲ ꓙ ꓖꓴ ꓡꓱꓸꓼ ꓗꓪ ꓪꓴꓽ ꓧꓶˍ ꓟ ꓡꓰ ꓐꓰ ꓣꓳ ꓔꓯˍ ꓟꓲ ꓪꓴꓽ ꓧꓶ ꓓꓴ ꓙꓳˍ ꓥꓳ꓿ ꓖꓳ ꓡꓱ ꓥ ꓟꓲ ꓠꓲꓹ ꓟ ꓕꓽ ꓙꓬ ꓡꓰ ꓝꓲ ꓣꓳ ꓟꓯꓸ ꓡꓯꓸ ꓒ ꓦꓲ ꓗꓪ ꓑꓸ ꓛꓲ ꓓꓰ ꓠꓲ ꓢꓯꓼ ꓕꓵꓼ ꓠꓹ ꓟ ꓮ ꓕꓯ ꓥ ꓟꓲ ꓠꓲꓹ ꓟ ꓪꓴꓸ ꓓꓵ ꓗꓷ ꓣꓳ ꓗꓷ ꓔꓬ ꓕꓯ ꓣꓳ ꓠꓬꓲ ꓤ ꓠꓬꓲ ꓟ ꓐꓴ ꓔꓯˍ ꓟꓲ ꓐꓱ ꓖꓶ ꓢꓯꓼ ꓖꓶ ꓐꓰ ꓪꓴꓸ ꓡꓯꓽ ꓘꓳˍ ꓟ ꓟꓸ ꓟꓲ ꓕꓱ ꓗꓪ ꓛꓲ ꓐꓯ ꓢꓲ ꓠꓽ ꓥꓳ꓿ ꓧꓪ ꓧꓪ꓿